ꓡꓯ ꓮꓽ ꓙꓵ ꓢꓴ ꓧꓪ ꓧꓪ ꓥꓪ ꓠꓬꓲ ꓟꓲ ꓕꓱ ꓕꓲ ꓙꓵꓹ ꓗꓪ ꓝꓮꓲ ꓕꓲ ꓧꓪ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓓꓴ ꓬꓲ ꓙꓵꓹ ꓕꓱ ꓡꓱ ꓘꓳ ꓣꓴ ꓟ ꓠꓬ ꓘꓶꓸ ꓗꓹ ꓛꓲ ꓓꓴ ꓙꓳˍ ꓡꓳ ꓥ꓿ ꓖꓳ ꓡꓱ ꓠꓬꓲ ꓟꓲ ꓕꓱ ꓕꓲ ꓙꓵꓹ ꓗꓪ ꓣꓳ ꓕꓲ ꓡꓰ ꓐꓰ ꓢꓳ ꓙ ꓡꓯꓽ ꓘꓳ ꓠꓹ ꓟ ꓠꓬ ꓪꓴ-ꓢ ꓠꓲꓹ ꓜꓳˍ ꓟ ꓮ ꓟꓬ ꓫꓵꓽ ꓙꓳˍ ꓡ ꓐꓯˍ ꓟ ꓠ ꓠꓬꓲ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓮꓸ ꓫꓵ ꓐꓯˍ ꓕꓱ ꓟ ꓔꓯ ꓒ ꓐꓳ ꓗꓷ ꓕꓯ ꓮ ꓐꓳ ꓪꓴ-ꓢ ꓗꓷ ꓠꓵ ꓠꓲꓹ ꓐꓯˍ ꓡꓰ ꓬꓲ ꓖꓶ ꓣꓳꓽ ꓡꓰ ꓠꓲꓹ ꓜꓳˍ ꓥ ꓢꓶ ꓐꓰ ꓓꓵꓽ ꓙꓽ ꓓꓴ ꓠꓽ ꓙꓳˍ ꓟ ꓚꓴ ꓒꓯꓹ ꓐꓴ꓿ ꓖꓳ ꓡꓱ ꓥ ꓟꓲ ꓪꓴ-ꓢ ꓠꓽ ꓮꓸ ꓫꓵ ꓑꓶꓸ ꓓꓴ ꓠꓲꓹ ꓜꓳ ꓠ ꓗꓷ ꓡꓰˍ ꓐꓯˍ ꓟ ꓥ ꓟꓲ ꓟꓸ ꓟꓲ ꓘꓴꓽ ꓗꓪ ꓐꓯ ꓔ ꓟ ꓑꓶꓸ ꓓꓴ ꓣꓳ ꓥ ꓟꓲ ꓖꓳ ꓡꓱ ꓢꓴ ꓠ ꓗꓹ ꓬꓹ ꓫꓵ ꓥꓳ ꓥ꓿ ꓮꓸ ꓫꓵ ꓑꓶꓸ ꓓꓴ ꓟꓲ ꓠꓯ ꓡ ꓞꓳ ꓐꓴ ꓞꓳ ꓙꓳ ꓚꓱꓹ ꓬꓰˍ ꓟ ꓟꓲ ꓮꓽ ꓙꓵ ꓗꓪ ꓪꓴ-ꓢ ꓐꓯ ꓟꓽ ꓧꓳꓽˍ ꓟ ꓪꓴ-ꓢ ꓔꓯ ꓗ ꓗꓴ ꓔꓶˍ ꓟ ꓪꓴ-ꓢ ꓔꓯ ꓒꓳꓹ ꓔꓳˍ ꓟ ꓟꓲꓽ ꓬꓰˍ ꓕꓯ ꓪꓴ-ꓢ ꓠꓬꓲ ꓠꓲꓹ ꓜꓳ ꓘꓶꓽ ꓙꓳ ꓡ ꓐꓷ ꓐꓯˍ ꓟ ꓔꓯ ꓡꓳꓸ ꓟꓳ ꓓ ꓥ ꓥ꓿ ꓬꓲ ꓚꓰ ꓪꓴꓸ ꓕꓳ ꓶ 6 ꓕꓱ 5 ꓝꓲꓸ ꓐꓰ 6 ꓝꓲꓸ ꓗꓪ ꓠꓬ ꓪꓴ-ꓢ ꓠꓬ ꓞꓳ ꓤ ꓕꓲ ꓜꓴ ꓠꓽ ꓚꓰꓼ ꓠꓽ ꓚꓰꓼ ꓔꓳ ꓫꓵꓽ ꓖꓳ ꓜꓴ ꓟ ꓠꓬ ꓬꓲ ꓪꓽ ꓓꓵꓽ ꓙꓽˍ ꓟ ꓥ ꓕ ꓑꓳꓸ ꓠꓬ ꓥꓶˍ ꓟ ꓡꓰ ꓗꓷ ꓡꓰ ꓟ ꓑꓶꓸ ꓓꓴ ꓪꓴ-ꓢ ꓠꓬ ꓠꓲꓹ ꓟꓽ ꓘꓶꓸ ꓫꓸ ꓡꓰꓳ ꓕꓱ ꓡꓱ ꓐꓯˍ꓿ ꓖꓳ ꓟ ꓑꓶꓸ ꓓꓴ ꓟꓲ ꓠꓯ ꓡ ꓞꓳ ꓬꓰˍ ꓟ ꓑꓶꓸ ꓓꓴ ꓪꓴ-ꓢ ꓠꓬ ꓠꓲꓹ ꓟ ꓓꓯ ꓓꓯ ꓬꓯꓼ ꓔ ꓪꓽ ꓡꓰ ꓔ ꓟ ꓥ꓿ ꓣꓳ ꓜꓴ ꓟ ꓗꓷ ꓬꓰ ꓜꓳꓽˍ ꓕꓯ ꓠꓽ ꓪꓴ-ꓢ ꓖꓳ ꓡꓱ ꓔꓯ ꓧꓶꓼ ꓠꓬꓹ ꓪꓽ ꓡꓰ ꓔ ꓟ ꓥ꓿ ꓣꓳ ꓜꓴ ꓟ ꓬꓰ ꓟꓽ ꓜꓳꓽˍ ꓪꓴ-ꓢ ꓠꓲꓹ ꓡꓶꓽ ꓟ ꓔꓯ ꓟꓽ ꓥ ꓥ ꓪꓴ-ꓢ ꓔꓯ ꓗ ꓗꓴ ꓔꓶ ꓠꓬꓲ ꓪꓽ ꓡꓰ ꓕꓯ ꓠꓯ ꓪꓴ-ꓢ ꓖꓶ ꓮ ꓔꓯ ꓦꓶꓻ ꓓꓰꓽˍ ꓪꓽ ꓡꓰ ꓪꓽ ꓡꓰ ꓔꓲ ꓬꓲ ꓟꓸ ꓟꓲꓽ ꓟ ꓖꓳ ꓡꓱ ꓔꓲ ꓙꓰˍ ꓥ꓿ ꓖꓳ ꓟ ꓑꓶꓸ ꓓꓴ ꓮ ꓡꓲ ꓮ ꓡꓲ ꓐꓯˍ ꓟ ꓔꓯ ꓟꓳꓸ ꓣꓳ ꓕꓲ ꓡꓰꓹꓼ ꓐꓰ ꓢꓳ ꓙ ꓡꓯꓽ ꓘꓳ ꓠꓲꓹ ꓫꓵˍ ꓥꓳ ꓥ꓿ ꓬꓲ ꓪꓴꓸ ꓕꓲ ꓘꓶꓽ ꓗꓪ ꓣꓳ ꓢꓳ ꓠꓹ ꓟ ꓠꓬ ꓟꓽ ꓔꓱꓹˍ ꓟ ꓞꓰꓻ ꓓꓴ ꓣꓱꓽˍ ꓟ ꓔꓯ ꓪꓴ-ꓢ ꓠꓲꓹ ꓜꓳˍ ꓡꓳ ꓐꓯˍ ꓟ ꓕꓱ ꓕꓲ ꓘꓶꓽ ꓥꓳ ꓥ꓿ ꓡꓱ ꓬꓲ ꓕꓳ ꓶ 19 ꓕꓱ 35 ꓐꓰ 36 ꓝꓲ ꓗꓪ ꓕꓱ ꓡꓱ ꓐꓯˍ꓿ ꓠꓴ ꓪꓽ ꓠꓬ ꓶꓻ ꓡꓯꓼ ꓬꓰˍ ꓕꓯ ꓞꓰꓻ ꓓꓴ ꓔꓯꓺ ꓓꓴ ꓥ ꓠꓬ ꓙꓳ ꓓꓴ ꓠꓬꓲꓽ ꓟꓳꓹ ꓠꓬꓲꓽ ꓫꓵꓽ ꓣꓱꓽ ꓟꓽ ꓓ꓿ ꓞꓰꓻ ꓓꓴ ꓞꓰꓻ ꓡꓳˍ ꓐꓰ ꓙꓳ ꓓꓴ ꓧꓳꓽˍ ꓟ ꓡꓰ ꓣꓱꓽ ꓠ ꓗꓹ ꓡꓳ꓿ ꓬꓲ ꓠꓬ ꓬꓲ-ꓙꓲ ꓟꓵꓽ ꓗꓪ ꓐꓰ ꓠꓴ ꓪꓽ ꓔꓯ ꓧꓳꓽ ꓓꓳ ꓡ ꓢꓴ ꓠꓴ ꓪꓽ ꓬꓲꓻ ꓧꓪꓽ ꓪꓴ-ꓢ ꓥ ꓡꓳ꓿ ꓠꓴ ꓪꓽ ꓠꓬ ꓥꓪ ꓕꓳ ꓪꓽˍ ꓐꓰ ꓙꓵꓽ ꓗ ꓮꓽ ꓙꓵ ꓬꓲ ꓜꓶꓻ ꓒꓵꓽ ꓛꓳ ꓥꓪ ꓠꓽ ꓬꓲꓻ ꓧꓪꓽ ꓥ ꓡꓳ꓿ ꓔꓱ ꓗꓪ ꓡꓰ ꓐꓯˍ ꓟꓽ ꓔꓱꓹˍ ꓟ ꓞꓰꓻ ꓓꓴ ꓟꓽ ꓔꓱꓹˍ ꓟ ꓙꓳ ꓓꓴ ꓔꓯ ꓪꓴ-ꓢ ꓠꓲꓹ ꓜꓳˍ ꓡꓳ ꓕꓱ ꓡꓱ ꓐꓯˍ꓿ ꓕꓱ ꓟ ꓔꓯ ꓓꓵꓽ ꓙ ꓛꓲ ꓡ ꓕꓯ ꓠꓬ ꓟꓲ ꓠꓯ ꓡ ꓞꓳ ꓑ ꓙꓽ ꓝꓳˍ ꓟ ꓕꓱ ꓡꓱ ꓑ ꓙꓽ ꓝꓳˍ꓿ ꓢꓴ ꓔꓯ ꓙꓳ ꓩꓴ ꓕꓯ ꓠꓲ ꓕꓲ ꓪꓴꓽ ꓟ ꓙꓳ ꓩꓴ ꓦ ꓑ ꓬꓲ ꓓꓽ ꓬꓰ ꓕꓯ ꓠꓲ ꓕꓲ ꓪꓴꓽ ꓟ ꓔꓯ ꓡ ꓤ ꓟ ꓥ꓿ ꓕꓲ ꓟ ꓟꓲ ꓫꓵ ꓟꓲ ꓕꓲ ꓓꓵꓽ ꓟ ꓟ ꓥꓳ ꓐꓯ ꓢꓲ ꓬꓲ ꓠꓲ ꓟ ꓠꓯ ꓕꓲ ꓪꓴꓽ ꓟ ꓗꓪ ꓓꓽ ꓢꓴ ꓕꓲ ꓡꓰ ꓔꓯ ꓡ꓿ ꓚꓳ ꓒꓯꓹ ꓔꓯ ꓞꓰꓻ ꓧꓪ ꓕꓯ ꓠꓲ ꓕꓲ ꓠꓶ ꓟ ꓗꓪ ꓞꓰꓻ ꓢꓲ ꓖꓶ ꓩꓴ ꓦ ꓑ ꓬꓲ ꓚ ꓛꓲ ꓕꓯ ꓠꓲ ꓙꓳ ꓕꓲ ꓘꓰꓸ ꓟ ꓣꓴ ꓪꓴꓽ ꓢꓲ ꓠꓲ ꓮꓽ ꓘꓶꓸ ꓕꓲ ꓡꓰ ꓡꓰ ꓐꓯ ꓟꓬꓽ ꓠ ꓕꓱ ꓡꓱ ꓔꓯꓹ ꓡꓳ ꓫꓵꓽ ꓟꓲ ꓠꓯ ꓕꓱ ꓟ ꓗꓪ ꓙꓳˍ ꓥ꓿ ꓖꓳ ꓡꓱ ꓕꓱ ꓡꓱ ꓫꓵꓽ ꓟꓽ ꓔꓱꓹˍ ꓟ ꓬꓰˍ ꓕꓯ ꓠꓽ ꓪꓴ-ꓢ ꓠꓬ ꓮꓸ ꓔꓲꓸ ꓥ ꓟꓲ ꓟꓽ ꓧꓳ ꓐꓯˍ ꓟ ꓮꓽ ꓠꓱ ꓬꓲ-ꓢꓷ-ꓡꓰ ꓐꓴ ꓔꓯ ꓟꓸ ꓔ ꓟ ꓐꓯ ꓘꓶꓽ ꓥꓳ꓿ ꓖꓳ ꓡꓱ ꓠꓬꓲ ꓕꓱ ꓡꓱ ꓫꓵꓽ ꓐꓯ ꓘꓶꓽ ꓙꓰ ꓠꓬ ꓥꓪ ꓕꓵꓼ ꓪꓽ ꓥ ꓡꓳ ꓕꓱ ꓡꓱ ꓐꓯˍ꓿ ꓕꓱ ꓡꓱ ꓫꓵꓽ ꓠꓬ ꓞꓳ ꓤ ꓟꓽ ꓢꓷꓸ ꓢꓷꓸ ꓣꓳ ꓬꓰ ꓔꓬ ꓟꓲ꓾ ꓞꓳ ꓤ ꓟꓽ ꓚ ꓗꓪ ꓪ ꓣꓳ ꓬꓰ ꓔꓬ ꓟꓲ꓾ ꓣꓳ ꓖꓳ ꓠꓲꓹ ꓗꓪ ꓐꓰ ꓣꓳ ꓬꓰ ꓔꓬ ꓟꓲ꓾ ꓢꓷꓸ ꓢꓴ ꓗꓴꓸ ꓢꓴ ꓣꓳ ꓔꓯ ꓞꓰꓻ ꓠꓬꓲ ꓢꓴ ꓠꓬ ꓣꓳ ꓐꓹ ꓐ ꓪꓴ-ꓢ ꓥ ꓐꓯ ꓟꓴ ꓓꓴ꓿ ꓠꓴ ꓪꓽ ꓠꓬ ꓞꓰꓻ ꓓꓴ ꓕꓱ ꓡꓱ ꓫꓵꓽ ꓟꓽ ꓔꓱꓹ ꓟ ꓞꓰꓻ ꓓꓴ ꓟꓽ ꓔꓱꓹ ꓟ ꓮ ꓡꓲ ꓐꓯ ꓙꓳ ꓓꓴ ꓕꓱ ꓡꓱ ꓫꓵꓽ ꓕꓽ ꓬꓰ ꓕꓱ ꓟ ꓠꓬ ꓥꓪ ꓕꓳ ꓪꓽ ꓥ ꓡꓳ ꓐꓰ ꓪꓴ-ꓢ ꓠꓬ ꓕꓱ ꓡꓱ ꓣꓳ ꓔꓯ ꓐꓯ ꓖꓶ ꓡ ꓥ꓿ 19 ꓕꓲ 37 ꓝꓲ ꓗꓪ ꓥꓪ ꓕꓳ ꓪꓽ ꓥ ꓡꓳ ꓕꓱ ꓡꓱ ꓐꓯˍ꓿ ꓖꓳ ꓡꓱ ꓠꓬꓲ ꓮꓽ ꓠꓱ ꓬꓲ-ꓢꓷ-ꓡꓰ ꓐꓴ ꓥ ꓟꓲ ꓞꓳ ꓤ ꓥꓳ ꓟꓶ ꓥ꓿ ꓠꓬꓲꓸ ꓟꓲ ꓣꓳ ꓥ ꓟꓲ ꓞꓳ ꓤ ꓥꓳ꓿ ꓮꓽ ꓠꓱ ꓦꓬꓼ ꓠꓬꓲ ꓗꓪ ꓟꓲ ꓶꓻ ꓡꓯꓼ ꓬꓰ꓾ ꓠꓬꓲꓸ ꓟꓲ ꓦꓬꓼ ꓠꓬꓲ ꓗꓪ ꓟꓲ ꓖꓳ ꓡꓱ ꓶꓻ ꓡꓯꓼ ꓬꓰ꓾ ꓢ ꓖꓪ ꓗꓪ ꓟꓲ ꓖꓳ ꓡꓱ ꓔꓯ ꓶꓻ ꓡꓯꓼ ꓬꓰ ꓓꓴ ꓖꓳ ꓡꓱ ꓙꓳˍ꓿ ꓖꓳ ꓟ ꓡꓳ ꓞꓳ ꓤ ꓛꓳ ꓞꓳ ꓤ ꓙ ꓡꓯꓽ ꓘꓳˍ ꓟ ꓠꓯꓸꓼ ꓗꓪ ꓜꓳꓽ ꓡꓰ ꓠꓹ ꓟ ꓧꓳꓹ ꓡꓰ ꓠꓹ ꓟ ꓠꓲꓹ ꓟ ꓠꓬꓲꓽ ꓔꓱꓹ ꓟꓽ ꓣꓱꓽ ꓠꓹ ꓟ ꓐꓰ ꓣꓳ ꓐꓹ ꓐ ꓪꓴ-ꓢ ꓠꓬ ꓮ ꓡꓲ ꓕꓲ ꓜꓶ ꓢꓴ ꓔꓯ ꓟꓲ ꓖꓳ ꓡꓱ ꓔꓯ ꓟꓸ ꓫꓵꓽ ꓥ ꓐꓷ꓿ ꓗꓷ ꓠꓬꓲꓸ ꓟꓲ ꓣꓳ ꓕꓲ ꓣꓳ ꓕꓲ ꓣꓳ ꓥ ꓟꓲ ꓟꓲ ꓠꓯ ꓗꓪ ꓢꓯꓸ ꓔꓬ ꓕꓯ ꓕꓲ ꓧꓪꓹ ꓧꓪ ꓚꓳ ꓒꓯꓹ ꓔꓯ ꓖꓶ ꓠ ꓔꓳ ꓫꓵꓽ ꓖꓶ ꓙꓳ ꓡ ꓟꓽ ꓥ꓿ ꓮ ꓟꓲ ꓫꓵꓻ ꓟꓲ ꓛꓵꓽ ꓦ ꓓꓴ ꓟ ꓐꓯ ꓢꓲ ꓕꓲ ꓧꓪꓹ ꓧꓪ ꓚꓳ ꓒꓯꓹ ꓙ ꓙꓳ ꓮ ꓟꓲ ꓫꓵꓻ ꓟꓲ ꓛꓵꓽ ꓦ ꓓꓴ ꓟ ꓣꓳ ꓮ ꓡꓳ ꓫꓬꓼ ꓐꓯ ꓢꓲ ꓚꓳ ꓒꓯꓹ ꓙ ꓙꓳ ꓣꓳ ꓠ ꓔꓳ ꓫꓵꓽ ꓖꓶ ꓡꓰ ꓡꓳ ꓙꓳ꓿ ꓖꓳ ꓟ ꓑꓶꓸ ꓓꓴ ꓮꓸ ꓫꓵ ꓗꓪ ꓮ ꓟꓲ ꓣꓳ ꓥꓯ ꓔꓱꓹˍ ꓟ ꓬꓰ ꓠꓹ ꓟ ꓐꓱ ꓶ ꓠꓬ ꓣꓳ ꓐꓹ ꓐ ꓪꓴ-ꓢ ꓠꓲꓹ ꓡꓶꓽ ꓕꓱ ꓡꓱ ꓙꓳˍ ꓐꓷˍ꓿ ꓖꓳ ꓟ ꓑꓶꓸ ꓓꓴ ꓟꓽ ꓔꓱꓹˍ ꓟ ꓞꓰꓻ ꓓꓳ ꓣꓱꓽˍ ꓟ ꓠꓬ ꓣꓳ ꓐꓹ ꓐ ꓪꓴ-ꓢ ꓘꓶꓻ ꓠꓲꓽ ꓜꓴˍ ꓥ ꓕꓱ ꓡꓱ ꓐꓯˍ꓿ ꓕꓲ ꓧꓪꓹ ꓧꓪ ꓣꓳ ꓶꓻ ꓤ ꓕꓲ ꓫꓵꓽ ꓫꓵꓽ ꓪꓴꓽˍ ꓕꓯ ꓣꓳ ꓖꓶ ꓕꓱ ꓡꓱ ꓐꓯˍ ꓥꓳ ꓟꓽ ꓥ꓿ ꓶꓻ ꓤ ꓕꓱ ꓟ ꓕꓱ ꓡꓱ ꓖꓴ ꓦꓳ ꓫꓵꓽ ꓥ ꓣꓳ ꓖꓶ ꓕꓱ ꓡꓱ ꓐꓯ ꓠ ꓗꓷ ꓡꓰˍ꓿ ꓗꓳ ꓡꓳ ꓡ ꓟ ꓮꓽ ꓡ 40 ꓘꓳꓼ ꓛꓲ ꓗꓪ ꓶꓻ ꓡꓯꓼ ꓢꓴ ꓕꓲ ꓣꓳ ꓙꓳˍ꓿ ꓮ ꓕꓯ ꓬꓲ ꓠꓬ ꓶꓻ ꓡꓯꓼ ꓟ ꓬꓰˍ ꓟꓽ ꓗꓴꓸ ꓐꓷˍ꓿ ꓟꓶꓽ ꓙꓲ ꓠꓽ ꓚꓳ ꓥꓪꓽ ꓒꓯꓼ ꓖꓶˍ ꓐꓯ ꓖꓽ ꓟꓶ ꓓꓰ ꓖꓶ ꓥꓪꓽ ꓒꓯꓼ ꓓꓰ ꓪꓽ ꓗꓹ꓿ ꓟꓶꓽ ꓙꓲ ꓠꓽ ꓞꓲ ꓒꓯꓼ ꓖꓶˍ ꓐꓯ ꓖꓽ ꓟꓶ ꓓꓰ ꓖꓶ ꓞꓲ ꓒꓯꓼ ꓬꓰˍ ꓕꓽ ꓠꓬꓲ ꓘꓳꓼ ꓛꓲ ꓩꓴ ꓡ ꓕꓽ ꓟꓽ ꓙꓳ ꓖꓳ ꓙꓳ꓿ ꓖꓯ ꓚꓱꓹ ꓒꓵꓽ ꓟ ꓡꓰ ꓖꓽ ꓟꓶ ꓥ ꓙꓱ ꓚꓰꓹ ꓒꓵꓽ ꓟ ꓡꓰ ꓕꓲ ꓗꓽ ꓣꓳ ꓫꓬꓼ ꓠꓯ꓿ ꓖꓳ ꓕꓲ ꓧꓪꓹ ꓧꓪ ꓐꓯ ꓡ ꓕꓽ ꓘꓶꓸ ꓗꓸ ꓛꓲ ꓓꓴ ꓕꓲ ꓣꓱꓽ ꓕꓲ ꓐꓯ ꓡ꓿ ꓕꓱ ꓟ 50 ꓒꓯꓼ ꓥꓳ꓾ ꓥꓪ ꓖꓶ ꓬꓲ ꓐꓵꓽ ꓕꓱ ꓡꓰ ꓣꓴ ꓙ ꓥ ꓐꓯ ꓕꓽ ꓞꓳ ꓣꓳ ꓓꓶ ꓖꓶ ꓥ ꓐꓳ ꓐꓯ ꓐꓯ ꓠꓲ ꓞꓳ ꓣꓳ ꓖꓶ ꓟꓽ ꓥ ꓬꓲ ꓖꓶ ꓔꓱꓹ ꓔꓱꓹ ꓐꓯ ꓕꓽ ꓣꓳ ꓖꓶ ꓠꓲ ꓣꓳ ꓖꓶ ꓜꓳꓽ ꓪ ꓡꓰ ꓠꓲ ꓐꓯ ꓟ ꓑꓶꓸ ꓓꓴ ꓣꓳ ꓖꓶ ꓪꓴꓻ ꓠꓲꓹ ꓫꓱꓸ ꓫꓵꓽ ꓖꓳ ꓡꓱ ꓓꓰ ꓙꓳ ꓡ ꓐꓷˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓠꓬꓲ ꓠꓯꓸꓼ ꓗꓪ ꓠꓬ ꓞꓰꓻ ꓓꓴ ꓣꓱꓽˍ ꓟ ꓙꓳ ꓓꓴ ꓣꓱꓽˍ ꓟ ꓕꓱ ꓟ ꓠꓬ ꓞꓳ ꓤ ꓡꓰ ꓙꓻ ꓡꓯꓽ ꓘꓳˍ ꓟ ꓕꓱ ꓗꓪ ꓛꓲ ꓖꓳ ꓡꓱ ꓫꓵꓽ ꓟꓽ ꓥ ꓐꓷˍ ꓐꓱ ꓫꓬꓼ ꓠꓯ ꓥ꓿ ꓪꓴ-ꓢ ꓖꓶ ꓖꓳ ꓡꓱ ꓠꓬꓲ ꓠꓲ ꓟꓲꓽ ꓑꓶꓸ ꓕꓱ ꓟ ꓔꓯ ꓪꓴ-ꓢ ꓖꓶ ꓗꓪꓽ ꓫꓵꓽ ꓠꓬꓹ ꓐꓷ ꓐꓱ ꓫꓵꓽ꓿ ꓖꓳ ꓡꓱ ꓠꓬꓲ ꓣꓳ ꓶꓻ ꓡꓯꓼ ꓬꓰ ꓢꓴ ꓶꓻ ꓡꓯꓼ ꓟꓽ ꓬꓰ ꓢꓴ ꓮ ꓡꓲ ꓫꓵꓽ ꓗꓳꓹ ꓔ ꓐꓴ ꓶꓻ ꓤ ꓑ ꓡꓯꓽ ꓘꓳ ꓓꓴ ꓬꓲ ꓫꓵꓹ ꓙꓰ ꓮꓸ ꓫꓵ ꓙꓳ ꓡ ꓥ ꓟꓲ ꓣꓳ ꓠꓬ ꓮ ꓡꓲ ꓐꓯ ꓞꓰꓻ ꓓꓴ ꓟꓽ ꓔꓱꓹˍ ꓟ ꓞꓰꓻ ꓓꓴ ꓕꓱ ꓟ ꓔꓯ ꓟꓽ ꓬꓰ ꓠꓹ ꓟ ꓐꓱ ꓶ ꓠꓬ ꓐꓹ ꓐ ꓪꓴ-ꓢ ꓠꓲꓹ ꓡꓶꓽ ꓕꓱ ꓡꓱ ꓙꓳˍ ꓐꓷ ꓥ꓿ ꓞꓰꓻ ꓓꓴ ꓕꓱ ꓟ ꓫꓬꓹ ꓢꓴ ꓠꓬ ꓟꓲ ꓠꓯ ꓞꓳ ꓤ ꓥꓳ꓿ ꓥ ꓠꓬ ꓣꓳ ꓠꓬ ꓒꓯꓹ ꓤ ꓖꓳ ꓤˍ ꓟꓲ ꓣꓳ ꓔꓯ ꓓꓻˍ ꓥꓳ꓿ ꓖꓳ ꓡꓱ ꓥ ꓟꓲ ꓕꓳ ꓶ ꓗꓪ ꓐꓯ ꓕꓯ ꓠꓬ ꓖꓳ ꓤ ꓒꓯꓹ ꓤ ꓟ ꓠꓬ ꓪꓴ-ꓢ ꓟꓽ ꓠꓵ ꓕꓱ ꓡꓱ ꓐꓯˍ꓿ ꓖꓳ ꓡꓱ ꓠꓬꓲ ꓞꓳ ꓤ ꓡꓰ ꓟꓽ ꓠꓵ ꓕꓯ ꓠꓬꓲ ꓟ ꓖꓶ ꓠꓵ ꓫꓵꓽ ꓠꓽ ꓟꓽ ꓥ ꓐꓷˍ ꓐꓱ ꓫꓬꓼ ꓠꓯ ꓖꓶ ꓞꓳ ꓤ ꓡꓰ ꓟꓽ ꓠꓵ ꓕꓯ ꓪꓴ-ꓢ ꓖꓶ ꓟꓽ ꓠꓵ ꓐꓴ꓿ ꓮꓸ ꓫꓵ ꓖꓶ ꓕꓱ ꓡꓱ ꓓꓰ ꓥ ꓐꓷ ꓛꓳꓽ ꓒꓯꓹ ꓐꓴ꓿ ꓟꓲ ꓠꓯ ꓡ ꓞꓳ ꓟꓽ ꓧꓳꓹ ꓧꓳꓹ ꓫꓵꓽ ꓥ ꓕꓯ ꓪꓴ-ꓢ ꓖꓳ ꓡꓱ ꓓꓰ ꓟꓽ ꓧꓳꓽ ꓓꓳ ꓫꓵꓽ ꓐꓷ꓿ ꓟꓲ ꓠꓯ ꓙꓵꓽ ꓗ ꓙꓳˍ ꓕꓯ ꓠꓬ ꓪꓴ-ꓢ ꓖꓶ ꓖꓳ ꓡꓱ ꓓꓰ ꓧꓳꓽˍ ꓟ ꓙꓵꓽ ꓗ ꓗꓪ ꓫꓬꓹ ꓔ ꓟ ꓡꓰ ꓐꓰ ꓞꓳ ꓤ ꓙꓵꓽ ꓗ ꓗꓪ ꓞꓳ ꓕꓯ ꓠꓬ ꓪꓴ-ꓢ ꓔꓯ ꓖꓶ ꓞꓳ ꓓꓳ ꓫꓵꓽ ꓐꓷ꓿ ꓖꓳ ꓡꓱ ꓠꓬꓲ ꓕꓲ ꓛꓱꓼ ꓔꓯ ꓟꓽ ꓖꓴ ꓡꓰ ꓐ꓿ ꓕꓱ ꓗꓪ ꓖꓶ ꓞꓳ ꓕꓯ ꓠꓬꓲ ꓗꓪ ꓖꓳ ꓡꓱ ꓓꓰ ꓖꓶ ꓞꓳ ꓓꓳ ꓫꓵꓽ ꓥ ꓐꓷ ꓐꓯˍ ꓟ ꓔꓯ ꓕꓱ ꓡꓳꓸ ꓟꓳ ꓓ ꓥ꓿ ꓮ ꓠꓱ ꓬꓲ-ꓢꓷ-ꓡꓰ ꓕꓱ ꓡꓱ ꓟ ꓖꓳ ꓕꓯ ꓪ ꓔꓲ ꓢꓳ-ꓡꓳ-ꓟꓳ ꓦꓬꓼ ꓠꓬꓲ ꓗꓪ ꓛꓲ ꓡ ꓕꓯ ꓥ ꓟꓲ ꓕꓱ ꓟ ꓔꓯ ꓟꓳ ꓪ ꓔꓲ ꓢꓳ-ꓡꓳ-ꓟꓳ ꓥ ꓟꓲ ꓜꓲꓽ ꓜꓲꓽ ꓔꓲ ꓕꓱ ꓡꓱ ꓟꓸ ꓢꓲꓽ ꓐꓷˍ꓿ ꓥꓳꓽ ꓙꓱ ꓕꓳ ꓶ ꓗꓪ ꓡꓳꓸ ꓠꓬꓲ ꓡꓯ꓿ ꓥꓳꓽ ꓙꓱ ꓕꓳ ꓶ 11 ꓕꓱ ꓗꓪ ꓖꓶ ꓢꓳ-ꓡꓳ-ꓟꓳ ꓪ ꓔꓲ ꓖꓶ ꓕꓱ ꓟ ꓔꓯ ꓪꓽˍ ꓐꓷ꓿ ꓥꓳꓽ ꓙꓱ ꓕꓳ ꓶ 11 ꓕꓱ 1 ꓝꓲꓸ ꓗꓪ ꓕꓱ ꓡꓱ ꓐꓯˍ꓿ ꓟꓽ ꓧꓳꓽˍ ꓟ ꓞꓰꓻ ꓓꓴ ꓣꓱꓽ ꓢꓴ ꓔꓯ ꓬꓰ ꓧꓳꓽ ꓧꓪꓽ ꓠꓲꓹ ꓜꓳˍ ꓡꓳ꓿ ꓧꓳꓽˍ ꓟ ꓞꓰꓻ ꓡꓳ ꓬꓰ ꓢꓴ ꓔꓯ ꓠꓽ ꓬꓲ ꓗꓹ ꓛꓲˍ ꓡꓳ꓿ ꓖꓳ ꓡꓱ ꓠꓬꓲ ꓪꓴ-ꓢ ꓠꓬ ꓗꓹ ꓛꓲˍ ꓟ ꓮꓸ ꓫꓵ ꓑꓶꓸ ꓓꓴ ꓗꓹ ꓛꓲˍ꓾ ꓠꓲꓹ ꓜꓳˍ ꓟ ꓮꓸ ꓫꓵ ꓑꓶꓸ ꓓꓴ ꓠꓲꓹ ꓜꓳˍ ꓐꓯ ꓕꓯ ꓞꓳ ꓤ ꓬꓰˍ ꓟ ꓟꓲꓽ ꓔꓯ ꓛꓳ ꓢꓲ ꓪꓴ-ꓢ ꓖꓳ ꓡꓱ ꓓꓰ ꓠꓲ ꓗꓹ ꓛꓲˍ ꓟ ꓐꓰ ꓟꓽ ꓗꓹ ꓛꓲˍ ꓟ꓾ ꓠꓲꓹ ꓜꓳˍ ꓟ ꓐꓰ ꓗꓹ ꓛꓲˍ ꓟ ꓕꓱ ꓡꓱ ꓙꓳˍ ꓟ ꓔꓯ ꓡꓳꓸ ꓟꓳ ꓓ ꓥ꓿ ꓖꓳ ꓟ ꓑꓶꓸ ꓓꓴ ꓢꓳ-ꓡꓳ-ꓟꓳ ꓪ ꓔꓲ ꓦꓬꓼ ꓠꓬꓲ ꓗꓪ ꓛꓲ ꓡ ꓕꓯˍ ꓟꓲ ꓑ ꓫꓬꓼ ꓟ ꓤ ꓐꓴ ꓔꓱꓹˍ ꓟ ꓠꓯꓸꓼ ꓗꓪ ꓟꓬꓱꓽ ꓬꓰ ꓠꓹ ꓟ꓾ ꓔꓱꓹˍ ꓟ ꓠꓯꓸꓼ ꓗꓪ ꓶꓻ ꓡꓯꓼ ꓬꓰ ꓠꓹ ꓟ ꓐꓱ ꓶ ꓢꓳ-ꓡꓳ-ꓟꓳ ꓥ ꓟꓲ ꓟꓽ ꓧꓳꓽˍ ꓟ ꓞꓰꓻ ꓓꓴ ꓔꓯ ꓠꓬ ꓪꓴ-ꓢ ꓠꓬ ꓮ ꓡꓲ ꓥ ꓟꓲ ꓠꓲꓹ ꓜꓳˍ ꓥ ꓐꓰ ꓬꓲ ꓚꓲ ꓛꓲ ꓥ ꓟꓲ ꓖꓳ ꓡꓱ ꓓꓰ ꓐꓯ ꓓꓳ ꓡ ꓟ ꓙꓳˍ꓿ 20 ꓕꓱ 10 ꓝꓲꓸ ꓗꓪ ꓥ ꓟꓲ ꓖꓳ ꓟ ꓔꓯ ꓕꓱ ꓡꓱ ꓐꓯ ꓔ ꓟ ꓙꓳˍ ꓥ꓿ ꓖꓳ ꓡꓱ ꓥ ꓟꓲ ꓔꓱꓹˍ ꓟ ꓞꓰꓻ ꓓꓴ ꓕꓱ ꓟ ꓠꓬ ꓪꓴ-ꓢ ꓬꓲ ꓚꓲ ꓛꓬ ꓔꓯ ꓟ ꓥꓳ ꓐꓰ 16 ꓕꓱ 11 ꓝꓲꓸ ꓗꓪ ꓟꓲ ꓕꓱ ꓡꓱ ꓐꓯˍ ꓥ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓑ ꓫꓬꓼ ꓟ ꓤ ꓐꓴ ꓶꓻ ꓡꓯꓼ ꓬꓰ ꓤ ꓟ ꓮꓽ ꓟꓬꓹ ꓔꓱꓹ ꓙꓳˍ ꓟ ꓥ꓿ ꓮ ꓡꓲ ꓠꓬ ꓙꓵꓻ ꓔꓲ ꓗꓪ ꓔ ꓡ ꓗꓪ ꓙꓵꓻ ꓔꓲ ꓗꓪ ꓠꓬ ꓟꓬꓽ ꓠꓬ ꓞꓰꓻ ꓓꓴ ꓕꓱ ꓟ ꓔꓯ ꓣꓱꓽˍ ꓥꓳ ꓟ ꓥ꓿ ꓮ ꓕꓯ ꓮ ꓟꓶ ꓕꓲ ꓟꓵꓽ ꓗꓪ ꓕꓲ ꓧꓪꓹ ꓧꓪ ꓠꓬ ꓞꓰꓻ ꓓꓴ ꓶꓻ ꓡꓯꓼ ꓬꓰ ꓢꓴ ꓕꓱ ꓗꓪ ꓥ ꓠꓬ ꓙꓵꓻ ꓔꓲ ꓮ ꓣꓱꓽ ꓧꓪꓽ ꓪꓴꓽ ꓢꓴ ꓕꓱ ꓟ ꓬꓲ ꓞꓰꓻ ꓓꓴ ꓟ ꓜꓳꓽˍ ꓟ ꓜꓳꓽˍ ꓢꓲꓽ ꓒ ꓠꓬꓲ ꓚꓳ ꓙꓳ ꓕꓲ ꓗ ꓡꓰ ꓧꓪ ꓟꓳꓻ ꓡ ꓟ ꓬꓲ ꓔꓯ ꓟ ꓔꓯ ꓙꓳ ꓗꓹ ꓕꓲ ꓕꓲ ꓗꓷ ꓡꓳ ꓟ ꓔꓯ ꓢꓲ ꓠꓲ ꓪꓽ ꓟ ꓪꓽ ꓐꓯ ꓠꓴ ꓟ ꓖꓳ ꓡꓱ ꓓꓰ ꓬꓲ ꓙꓳˍ ꓐꓷˍ꓿ ꓖꓳ ꓡꓱ ꓠꓬꓲ ꓢꓲꓽ ꓒ ꓟ ꓤ ꓐꓴ ꓥ ꓟꓲ ꓕꓱ ꓗꓪ ꓟꓲꓽ ꓬꓰ ꓢꓴ ꓶꓻ ꓡꓯꓼ ꓬꓰ ꓢꓴ ꓔꓯ ꓮ ꓡꓲ ꓥ ꓟꓲ ꓔꓱꓹˍ ꓟ ꓠꓯꓸꓼ ꓗꓪ ꓪꓴꓽ ꓪ ꓡꓰ ꓠꓹ ꓟ ꓐꓱ ꓑ ꓫꓬꓼ ꓟ ꓤ ꓐꓴ ꓔꓯ ꓖꓳ ꓡꓱ ꓓꓰ ꓠꓲꓹ ꓗꓳ ꓟꓬ ꓗꓪ ꓟ ꓙꓳˍ ꓝꓲ ꓞꓳ ꓤ ꓐꓴ ꓔꓯ ꓔꓱꓹˍ ꓟ ꓠꓯꓸꓼ ꓗꓪ ꓶꓻ ꓡꓯꓼ ꓬꓰ ꓠꓹ ꓟ ꓐꓱ ꓥ ꓟꓲ ꓖꓳ ꓡꓱ ꓓꓰ ꓐꓯ ꓠꓲꓹ ꓫꓵˍ ꓐꓷ ꓥ꓿ ꓖꓳ ꓡꓱ ꓥ ꓟꓲ ꓕꓲ ꓟꓵꓽ ꓟꓵꓽ ꓗꓪ ꓠꓬ ꓡꓳꓽ ꓟꓲꓽ ꓟꓵꓽ ꓗꓪ ꓫꓵꓽ ꓠꓬ ꓶꓻ ꓡꓯꓼ ꓮ ꓠꓬ ꓛꓲ ꓛꓲ ꓘꓳ ꓬꓰ ꓐꓯˍ ꓟ ꓠꓬ ꓢꓲꓽ ꓒ ꓟ ꓤ ꓐꓴ ꓗꓪ ꓫꓵꓽ ꓟꓽ ꓐ ꓡ꓿ ꓒꓴ ꓙꓳ ꓢꓴ ꓶꓻ ꓡꓯꓼ ꓬꓰ ꓢꓴ ꓕꓱ ꓟ ꓡꓯꓼ ꓒꓯꓹ ꓘꓴꓽ ꓗꓪ ꓖꓳ ꓬꓰ ꓐꓷ꓿ ꓖꓳ ꓟ ꓟꓶ ꓓꓳ ꓡꓳꓽ ꓟꓲꓽ ꓟꓵꓽ ꓗꓪ ꓐꓯˍ ꓟ ꓕꓲ ꓘꓶꓽ ꓙꓳˍ ꓡꓳꓽ ꓟꓲꓽ ꓟꓵꓽ ꓢꓴ ꓔꓯ ꓜꓲ ꓠꓬꓲ ꓫꓵꓽ ꓟꓽ ꓥ꓿ ꓖꓳ ꓡꓱ ꓥ ꓟꓲ ꓡꓳꓽ ꓟꓲꓽ ꓟꓵꓽ ꓗꓪ ꓡꓰ ꓐꓯˍ ꓕꓲ ꓚ ꓪꓯꓼ ꓕꓽ ꓠꓴ ꓪꓽ ꓜꓳ ꓕꓲ ꓚ ꓙꓳˍ ꓡꓳ ꓟ ꓚꓰꓼ ꓕꓲ ꓘꓹ ꓛꓲ ꓜꓽ ꓬꓯꓼ ꓓꓴ ꓟ ꓣꓳ ꓡꓯꓼ ꓒꓯꓹ ꓛꓲ ꓕꓽ ꓘꓴꓽ ꓤ ꓕꓱ ꓡꓱ ꓐꓱ ꓫꓵꓽ ꓟꓽ ꓐ ꓙꓽ꓿ ꓡꓳꓽ ꓟꓲꓽ ꓟꓵꓽ ꓗꓪ ꓠꓽ ꓕꓲ ꓚ ꓡ ꓕꓲ ꓚ ꓟꓽ ꓙꓳˍ ꓙꓳ ꓐꓯ ꓟ ꓕꓲ ꓘꓹ ꓛꓲ ꓣꓴ ꓬꓰ ꓙꓳ ꓐꓯ ꓟ ꓬꓲ ꓠꓲ ꓕꓲ ꓚ ꓗꓪ ꓕꓲ ꓚ ꓣꓴ ꓡ ꓟꓽ ꓥ꓿ ꓮ ꓗꓪ ꓬꓲ ꓠꓹ ꓔꓯ ꓢꓯꓼ ꓬꓰ ꓗꓳꓸ ꓣꓴ ꓟ ꓕꓲ ꓚ ꓮ ꓔꓯ ꓢꓯꓼ ꓕꓽ ꓟꓽ ꓙꓳ꓿ ꓗꓹ ꓙꓲˍ ꓠꓹ ꓟ ꓗꓪ ꓖꓰ ꓪ ꓗꓹ ꓔꓱꓹ ꓚꓵˍ ꓟ ꓡꓰ ꓗꓪ ꓖꓰ ꓪ ꓞꓰꓻ ꓓꓴ ꓔꓱꓹ ꓠꓹ ꓟ ꓗꓪ ꓖꓰ ꓪ꓿ ꓕꓱ ꓡꓱ ꓗꓹ ꓟ ꓑꓶꓸ ꓓꓴ ꓪꓴ-ꓢ ꓠꓬ ꓠꓲꓹ ꓜꓳ ꓠ ꓗꓷ ꓡꓰ ꓟ ꓠꓬ ꓕꓱ ꓟ ꓑꓶꓸ ꓓꓴ ꓥꓳ ꓐꓰ ꓕꓱ ꓡꓱ ꓡꓳꓸ ꓟꓳ ꓓ ꓥ꓿ ꓖꓳ ꓡꓱ ꓠꓬꓲ ꓬꓲ ꓪꓴꓸ ꓕꓲ ꓘꓶꓽ ꓗꓪ ꓠꓬ ꓟꓽ ꓔꓱꓹ ꓟ ꓞꓰꓻ ꓓꓴ ꓔꓯ ꓪꓴ-ꓢ ꓠꓲꓹ ꓜꓳˍ ꓡꓳ꓿ ꓠꓬꓲ ꓘꓶꓻ ꓕꓲ ꓘꓶꓽ ꓠꓬ ꓖꓳꓼ ꓠꓲꓹ ꓣꓱꓽ ꓢꓴ ꓔꓯ ꓪꓴ-ꓢ ꓠꓲꓹ ꓜꓳˍ ꓡꓳ ꓐꓯˍ ꓟ ꓕꓱ ꓥꓳ ꓙꓱ ꓕꓳ ꓶ 11 ꓕꓱ 20 ꓝꓲꓸ ꓗꓪ ꓵˍ ꓠꓲ ꓖꓳꓼ ꓠꓲꓹ ꓣꓱꓽ ꓢꓴ ꓔꓯ ꓬꓰ ꓧꓳꓽ ꓧꓪꓽ ꓠꓲꓹ ꓜꓳˍ ꓡꓳ꓿ ꓔꓱꓹ ꓜꓳꓽˍ ꓟ ꓗꓪ ꓫꓱꓽ ꓢꓴ ꓔꓯ ꓠꓽ ꓬꓲ ꓠꓲꓹ ꓒꓴˍ ꓡꓳ꓿ ꓔꓯ ꓗꓪ ꓖꓶ ꓠꓬꓲꓽ ꓘꓶꓽ ꓔꓯ ꓐꓯ ꓡ ꓟꓽ ꓥ꓿ ꓢꓯꓼ ꓐꓽ ꓘꓶꓽˍ ꓐꓰ ꓢꓯꓼ ꓙꓳ ꓘꓶꓽ꓾ ꓢꓯꓼ ꓐꓽ ꓘꓶꓽ ꓠꓬ ꓫꓵꓽ ꓥ꓿ ꓟꓽ ꓔꓱꓹˍ ꓟ ꓠꓲꓹ ꓖꓳꓼ ꓣꓱꓽ ꓢꓴ ꓔꓯ ꓠꓬ ꓪꓴ-ꓢ ꓠꓲꓹ ꓜꓳˍ ꓡꓳ꓿ ꓖꓳ ꓡꓱ ꓥ ꓟꓬꓹ ꓫꓵꓽ ꓐꓯˍ ꓕꓲ ꓗꓪ ꓔꓱꓹ ꓜꓳꓽˍ ꓟ ꓗꓪ ꓫꓱꓽ ꓢꓴ ꓠꓽ ꓡꓰ ꓐꓯˍ ꓪꓴ-ꓢ ꓠꓲꓹ ꓒꓴˍ ꓡꓳ꓿ ꓖꓳ ꓡꓱ ꓠꓬꓲ ꓚꓴ ꓒꓯꓹ ꓐꓴ ꓪꓴ-ꓢ ꓠꓲꓹ ꓜꓳˍ ꓓꓰꓽ ꓖꓶ ꓟꓽ ꓥ ꓐꓷ ꓗꓹ ꓛꓲ ꓓꓴ ꓔꓯ ꓙꓳˍ ꓟ ꓠꓬ ꓞꓳ ꓤ ꓬꓰ ꓓꓳ ꓡ ꓟ ꓗꓪ ꓚꓴ ꓔꓲ ꓥ ꓐꓷ ꓐꓯˍ ꓟ ꓣꓳ ꓕꓱ ꓡꓱ ꓡꓳꓸ ꓟꓳ ꓓ ꓥ ꓥ꓿ ꓖꓳ ꓡꓱ ꓠꓬꓲ ꓮꓽ ꓠꓱ ꓦꓬꓼ ꓠꓬꓲ ꓗꓪ ꓢꓷꓸ ꓠꓲꓹ ꓙꓳ ꓒ ꓕꓲ ꓣꓳ ꓙꓳ ꓚꓰꓼ ꓐꓷ꓿ ꓬꓲ ꓪꓽ ꓠꓬ ꓐ-ꓐꓲ-ꓡꓴ ꓟꓵꓽ ꓗꓪ ꓔꓬ꓿ ꓖꓳ ꓕꓯ ꓠꓬ ꓢꓷꓸ ꓠꓲꓹ ꓐꓯ ꓙꓳ ꓞꓲ ꓚ ꓢꓴ ꓕꓲ ꓞ ꓞꓲ ꓚ ꓟꓬꓽ ꓡꓰ ꓕꓯ ꓠꓬ ꓬꓲ ꓪꓽ ꓟꓬ ꓢꓶꓽ ꓮꓽ ꓘꓶꓸ ꓠ꓾ ꓬꓲ ꓪꓽ ꓟꓬ ꓜꓽ ꓗꓷ ꓔꓳ ꓠꓲꓹ ꓫꓵ꓿ ꓮ ꓡꓲ ꓕꓲ ꓚꓱꓹ ꓗꓪ ꓐꓰ ꓕꓲ ꓜꓴꓻ ꓟ ꓔꓯ ꓟꓶꓽ ꓡꓰ ꓠꓹ ꓟ꓾ ꓛꓲ ꓘꓳ ꓡꓰ ꓠꓹ ꓟ꓾ ꓬꓲ ꓙꓲꓽ ꓪꓽ ꓞꓰꓻ ꓡꓰ ꓠꓹ ꓟ ꓬꓰ ꓓꓴ ꓥ ꓢꓴ ꓟ ꓢꓪꓸ ꓒ ꓟ ꓕꓱ ꓡꓱ ꓓꓶꓽ ꓕꓱ ꓡꓱ ꓓꓶꓽ ꓔꓯ ꓕꓲ ꓠꓬꓲ ꓙꓳˍ ꓕꓯ ꓮꓸ ꓫꓵ ꓕꓲ ꓟ ꓓꓶꓽ ꓑꓲ ꓡ ꓪ ꓐꓯ ꓠꓬ ꓕꓱ ꓕꓲ ꓜꓴꓻ ꓟ ꓔꓯ ꓠꓬ ꓪꓴꓸ ꓓꓵ ꓕꓱ ꓚꓱꓹ ꓗꓪ ꓙꓳ ꓠꓲ ꓫꓬꓹ ꓖꓶ ꓓꓴ ꓥꓳ ꓐꓯ ꓠꓴ ꓟ ꓐꓯ ꓢꓲ ꓪ ꓔꓲꓳ꓿ ꓕꓱ ꓡꓱ ꓗꓳ ꓑꓳꓸ ꓠꓽ ꓠꓬ ꓠꓴ ꓔꓯ ꓪꓴꓸ ꓓꓵ ꓟꓽ ꓕꓱ ꓫꓵꓽ ꓔꓲ ꓥꓳ ꓐꓯ ꓠꓬ ꓮ ꓡꓲ ꓖꓶ ꓠꓲ ꓮꓸ ꓔꓳꓸ ꓗꓪ ꓛꓳ ꓠꓹ ꓟ ꓐꓱ ꓶ ꓕꓱ ꓟ ꓠꓲꓽ ꓠꓲ ꓕꓳ ꓪꓽ ꓕꓱ ꓟ ꓓꓳ ꓩꓴ ꓡꓯ ꓐꓯ ꓠꓯ ꓪ ꓔꓲ ꓖꓶ ꓐꓯ ꓢꓲ ꓬꓲ ꓮꓸ ꓗꓹ ꓛꓲ ꓫꓵꓽ ꓠꓯ ꓬꓲ ꓙꓵꓽ ꓪ ꓟ ꓪꓴꓽ ꓠꓹ ꓟ ꓐꓱ ꓶ ꓬꓲ ꓮꓸ ꓗꓹ ꓛꓲ ꓫꓵꓽ ꓠꓯ ꓕꓱ ꓗꓪ ꓓ-ꓠꓲ-ꓡꓲ ꓕꓳ ꓶ 3 ꓕꓱ 1 ꓝꓲ ꓪ ꓔꓲ ꓠꓲ-ꓐꓴ-ꓘ-ꓠꓲ-ꓤ ꓠꓬ ꓫꓵꓻ ꓡꓰ ꓟꓳꓻ ꓔꓯ ꓟꓳꓸ 60 ꓛꓬ ꓦꓲ ꓔꓯ ꓟꓳꓸ 6 ꓛꓬ ꓙꓳˍ ꓟ ꓞꓳ ꓐꓬꓱꓽ ꓕꓲ ꓟ ꓫꓬꓹ ꓢꓲ ꓐ-ꓐꓲ-ꓡꓶ ꓕꓲ ꓫꓴ ꓗꓪ ꓟ ꓓꓴ-ꓣ-ꓓꓲ ꓟꓵꓽ ꓗꓪ ꓲ ꓔ ꓡꓳ꓿ 9 ꓝꓲ ꓪ ꓔꓲꓳ꓾ ꓠꓴ ꓠꓬ ꓜꓶꓻ ꓙꓳ ꓟꓬ ꓙꓳ ꓝꓲ꓾ ꓠꓴ ꓡꓰ ꓐꓽ ꓡ ꓙꓱꓽ ꓡꓱꓽ ꓛꓲ ꓐꓶ ꓧꓶꓽ ꓧꓶꓹ ꓛꓲ ꓐꓶ ꓓꓽ ꓟ ꓟ ꓖꓴˍ ꓐꓰ ꓠꓻ ꓢ ꓡꓳ ꓫꓵꓽ ꓬꓲ ꓫꓵꓹ ꓙꓰ ꓟꓶ ꓡ ꓕꓯ ꓮꓽ ꓙꓵ ꓢꓴ ꓟꓳꓼ ꓡꓰ ꓢꓲ ꓫꓵꓻ ꓐꓬꓱꓽ ꓔꓯ ꓪꓴꓸ ꓓꓵ ꓕꓱ ꓠ ꓗꓹ ꓡꓳ꓿ ꓕꓴ ꓪꓽ ꓖꓶ ꓗꓷˍ ꓡꓳ꓿ ꓖꓳ ꓗꓪ ꓟ ꓡ ꓞꓳ ꓐꓴ ꓔꓯ ꓠꓲꓹ ꓮ ꓡꓲ ꓐꓯ ꓮ ꓡꓲ ꓐꓰ ꓠꓲꓹ ꓖꓳ ꓠꓹ ꓟ ꓚꓳ ꓬꓲ ꓧꓪ ꓟ ꓔꓯ ꓪꓴꓸ ꓓꓵ ꓕꓱ ꓚꓴ ꓗꓪ ꓡꓳ꓿ ꓪꓴꓸ ꓪꓴꓸ ꓜꓰꓼ ꓓꓵ ꓡꓳ꓿ ꓖꓳ ꓡꓱ ꓠꓬꓲ ꓠꓲꓹ ꓖꓳ ꓟ ꓕꓱ ꓫꓵꓽ ꓠꓬ ꓬꓲ ꓚꓱꓹ ꓠꓽ ꓙꓳˍ ꓐ ꓐꓯ ꓫꓵꓽ ꓠꓬ ꓞꓳ ꓔꓯ ꓐꓲ ꓡꓰ ꓠꓹ ꓟ ꓬꓲ ꓚꓱꓹ ꓠꓽ ꓪꓴꓸ ꓡꓰ ꓔꓯ ꓙꓳˍ ꓐ ꓐꓯ ꓫꓵꓽ꓿ ꓮ ꓕꓲ ꓣꓳ ꓟ ꓔꓯ ꓮ ꓡꓲ ꓖꓶ ꓬꓲ ꓚꓱꓹ ꓧꓪ ꓟ ꓠꓽ ꓐꓴ ꓪꓴꓸ ꓡꓰ ꓔꓯ ꓚꓱꓹ ꓠꓽ ꓙꓳ ꓫꓵꓽ꓿ ꓮ ꓫꓵ ꓐꓴ ꓔꓱꓹˍ ꓟ ꓬꓲ ꓟꓽ ꓔꓱꓹˍ ꓟ ꓗꓪ ꓮ ꓡꓲ ꓐꓯ ꓞꓳ ꓤ ꓠꓬꓲ ꓕꓱ ꓡꓱ ꓠꓬꓲˍ ꓟ ꓐꓴ ꓓꓴ ꓮ ꓡꓲ ꓥ ꓟꓲ ꓔꓱꓹˍ ꓟ ꓠꓯꓸ ꓗꓪ ꓟꓽ ꓔꓱꓹˍ ꓟ ꓕꓲ ꓘꓰꓹ ꓓꓵꓽ ꓡ ꓔꓯ ꓔꓱꓹ ꓢꓴ ꓟ ꓠꓽ ꓫꓪ ꓣꓳ ꓫꓬꓼ ꓠꓯ ꓟ ꓥ꓿ ꓔꓱꓹ ꓢꓴ ꓟ ꓠꓬ ꓮ ꓡꓲ ꓖꓶ ꓢꓯꓼ ꓐꓽ ꓡꓰꓳ ꓫꓵꓽ꓿ ꓗꓪ ꓟ ꓓꓴ ꓪꓴꓸ ꓓꓵ ꓕꓱ ꓚꓱꓹ ꓗꓪ ꓐꓰ ꓬꓰ ꓠꓹ ꓟ ꓐꓰ ꓪꓴꓽ ꓜꓰꓼ ꓓꓵꓽ ꓡ ꓕꓯ ꓠꓬ ꓛꓲ ꓐꓶ ꓛꓲ ꓠꓬꓲ ꓓꓶꓽ ꓓꓶ ꓓꓶꓽ ꓓꓶ ꓓꓰ ꓢꓲ ꓗꓴ ꓟ ꓐꓯ ꓟ ꓮꓸ ꓫꓵ ꓛꓲ ꓟꓽ ꓢꓷꓸ ꓗꓷ꓿ ꓛꓲ ꓡ ꓕꓯ ꓞꓳ ꓤ ꓪ ꓙꓲ ꓟ ꓠꓽ ꓩꓴ ꓐꓯ ꓠꓲ ꓪꓴꓸ ꓓꓵ ꓟ ꓕꓱ ꓗꓷ ꓪ꓿ ꓪ ꓢ ꓣꓳ ꓠꓽ ꓔ ꓔꓳ ꓐꓯ ꓗꓷ ꓞꓳ ꓤ ꓕꓱ ꓗꓷ ꓔ ꓠꓲꓹ ꓐꓯ ꓟ ꓟꓳꓻ ꓟ ꓔ ꓡꓰ ꓶ ꓙꓳ ꓖꓶ꓿ ꓮ ꓡꓲ ꓥ ꓠꓴ ꓪꓽ ꓙꓽ ꓖꓶ ꓟꓽ ꓪ ꓥ ꓮ ꓢꓴ ꓒ꓿ ꓟꓽ ꓛꓲ ꓟꓽ ꓛꓲ ꓠꓴ ꓪꓽ ꓟꓽ ꓙꓽ ꓖꓶ ꓮ ꓟꓶ ꓕꓲ ꓧꓪꓹ ꓠꓲ ꓙꓽ ꓖꓶ ꓡꓯ꓿ ꓙꓲ ꓙꓲ ꓮ ꓑꓶ ꓠꓲ ꓙꓲ ꓙꓲ ꓠ ꓠꓹ ꓦ ꓐꓯ ꓢꓲ ꓕꓲ ꓧꓪꓹ ꓛꓲ ꓐꓶ ꓟ ꓛꓲ ꓗꓷ ꓙꓱꓽ ꓡꓱꓽ ꓟ ꓟꓴ ꓗꓷ ꓦꓲ ꓦꓬꓼ ꓟ ꓶꓼ ꓗꓷ ꓕꓽ ꓖꓶ ꓠꓲ ꓔ ꓔꓳ ꓔꓲ ꓔꓳ ꓙꓳ꓿ ꓮ ꓕꓯ ꓪ ꓕꓲ ꓪꓽ ꓟ ꓠꓲꓹ ꓢꓲ ꓡꓳ꓿ ꓕꓲ ꓟ ꓡꓰ ꓬꓲ ꓪꓽ ꓫꓵꓽ ꓥꓪ ꓔꓯ ꓟꓽ ꓒꓵꓽ꓿ ꓠꓴ ꓪꓽ ꓕꓲ ꓟ ꓠꓬ ꓠꓴ ꓪꓽ ꓔꓯ ꓠꓬ ꓥꓪ ꓔꓯ ꓟꓽ ꓒꓵꓽ ꓐꓴ ꓠꓴ ꓪꓽ ꓔꓯ ꓮ ꓡꓲ ꓥ ꓟꓲ ꓮꓸ ꓔꓳ ꓐꓱ ꓗꓪ ꓮ ꓡꓲ ꓥ ꓟꓲ ꓡꓳ ꓧꓳꓽ ꓗꓷ ꓠ ꓔ ꓥ ꓐꓯ ꓠꓴ ꓟ ꓕꓳ ꓪꓽ ꓟ ꓛꓲ ꓡꓳ꓿ ꓖꓳ ꓕꓯ ꓠꓬ ꓕꓱ ꓗꓪ ꓬꓲ ꓪꓽ ꓐꓯˍ ꓟ ꓐꓯ ꓘꓶ ꓔꓯ ꓡꓳꓸ ꓠꓬꓲ ꓓ-ꓠꓲ-ꓡꓲ ꓕꓳ 3 ꓕꓱ 16 17 ꓝꓲ ꓗꓪ ꓖꓳ ꓕꓯ ꓫ-ꓓ-ꓘꓷ ꓟꓲ-ꓢ-ꓘꓷ ꓐꓰ ꓮ-ꓐꓲ-ꓠꓲ-ꓖꓳ ꓡꓰ ꓪ ꓔꓲ ꓔꓯ ꓪ ꓔꓲ ꓠꓱ-ꓐꓴ-ꓘꓽ-ꓠꓱ-ꓤꓽꓳ꓾ ꓥꓪ ꓠꓴꓽ ꓠꓬ ꓠꓴ ꓔꓯ ꓒꓳꓹ ꓔꓳꓹ ꓘꓶꓽ ꓮꓸ ꓫꓵ ꓕꓱ ꓓꓴ ꓟꓽ ꓙꓳ ꓪ꓿ ꓥꓪ ꓠꓴꓽ ꓡꓰ ꓣꓱꓽ ꓙ ꓔꓬ ꓟ ꓥꓪ ꓠꓴꓽ ꓪꓴ-ꓢ ꓠꓬ ꓐꓬ ꓔꓬ ꓟ ꓮꓸ ꓔꓳꓸ ꓗꓪ ꓐꓰ ꓠꓴ ꓡꓯꓼ ꓒꓯꓹ ꓗꓪ ꓐꓰˍ ꓟꓲ ꓥꓪ ꓠꓴꓽ ꓔꓯ ꓚꓬꓴ ꓓꓳ ꓡ ꓥꓳ꓿ ꓥꓪ ꓠꓴꓽ ꓔꓯ ꓟꓽ ꓚꓬꓴ ꓙ ꓡ ꓐꓷˍ ꓟꓲ ꓪ ꓔꓲꓳ꓾ ꓥꓪ ꓠꓴꓽ ꓠꓽ ꓠꓴ ꓔꓯˍ ꓟꓲ ꓟꓽ ꓣꓱꓽ ꓙ꓿ ꓠꓴ ꓡꓰ ꓲ ꓔ ꓟ ꓫꓵꓻ ꓐꓬꓱꓽ ꓔꓯˍ ꓟꓲ ꓪꓴꓸ ꓓꓵ ꓟꓽ ꓕꓱ ꓕꓱ ꓡꓱ ꓐꓯ ꓓꓳ ꓡ ꓡꓳ꓿ ꓚꓳ ꓒꓯꓹ ꓐꓴ ꓕꓱ ꓡꓱ ꓫꓵꓽ ꓟꓷꓽ ꓠꓷꓹ ꓘꓶꓽ ꓗꓪ ꓐꓰ ꓓꓳ ꓡ ꓟ ꓠꓽ ꓢꓺꓳ ꓫꓵꓽ ꓟꓲꓽ ꓟꓽ ꓥ꓿ ꓮꓸ ꓫꓵ ꓐꓴ ꓓꓴ ꓪ ꓔꓲ ꓕꓳ ꓪꓽ ꓠꓬ ꓕꓲ ꓐꓯ ꓕꓯ ꓕꓲ ꓥꓳ ꓟꓽ ꓥ꓾ ꓠꓬꓲꓽ ꓐꓯ ꓕꓯ ꓠꓬꓲꓽ ꓥꓳ꓿ ꓖ ꓔꓳ ꓛꓴ ꓗꓷ ꓕꓯ ꓛꓴ ꓩꓴ ꓡ ꓥꓳ꓿ ꓮ ꓡꓲ ꓟꓽ ꓠꓺꓳ꓿ ꓕꓱ ꓕꓲ ꓢ ꓣꓳ ꓟ ꓠꓬ ꓪꓴꓸ ꓓꓵ ꓟꓽ ꓕꓱ ꓠ ꓗꓷ ꓡꓰ ꓕꓯ ꓠꓬ ꓮꓸ ꓔꓳ ꓐꓱ ꓗꓪ ꓡꓳ ꓧꓳ ꓠ ꓗꓷ ꓡꓰꓳ꓿ ꓮꓸ ꓔꓳ ꓐꓱ ꓗꓪ ꓡꓳ ꓧꓳ ꓗꓷ ꓕꓯ ꓙꓳ ꓕꓱ ꓡꓳ ꓧꓳ ꓗꓷ ꓢꓴ ꓟ ꓡꓰ ꓠꓲ ꓛꓴ ꓫꓵꓽ ꓐꓯˍ ꓟ ꓥ꓿ ꓖꓪ ꓕꓱ ꓡꓱ ꓟꓯꓼ ꓒꓽ ꓕꓱ ꓡꓳ ꓢꓴ ꓟ ꓡꓰ ꓠꓲ ꓙꓬ ꓫꓵˍ ꓙꓳ꓿ ꓮꓸ ꓫꓵ ꓐꓴ ꓓꓴ ꓮꓸ ꓔꓳ ꓟ ꓠꓬ ꓝꓸ ꓐꓯˍ ꓟ ꓒ ꓫꓵꓽ ꓝꓸ ꓕꓯ ꓠꓲ ꓪꓴꓽ ꓓꓰ ꓡꓰ ꓐꓯ ꓫꓵꓽ ꓢꓲꓽ ꓫꓬ ꓕꓳ ꓗꓪ ꓫꓵꓽ ꓐꓯˍ ꓟ ꓠꓲ ꓮꓸ ꓠꓬꓲ ꓟꓲ ꓞꓲ ꓞꓻ ꓔꓶ ꓡꓰˍ ꓟ ꓕꓲ ꓫꓵꓽ ꓔꓯ ꓐꓯ ꓠꓬꓲ ꓫꓵꓽ ꓡꓳ ꓓꓰ ꓕꓽ ꓕꓽ ꓐꓶꓽ ꓬꓰ ꓕꓲ ꓫꓵꓽ ꓟ ꓖꓳ ꓕꓯ ꓡꓳ ꓗꓷ ꓕꓯ ꓠꓬ ꓖꓪ ꓖꓳ ꓢꓴ ꓟꓯꓼ ꓒꓳꓹ ꓓꓻ ꓟꓲ ꓙꓳ ꓙꓰ ꓫꓵ ꓕꓯ ꓠꓬ ꓕꓲ ꓠꓽ ꓛꓳ ꓕꓯ ꓙꓳ ꓠꓽ ꓠꓬ ꓶꓼ ꓤ ꓶꓼ ꓡꓲ ꓣꓳ ꓢꓲ ꓟꓳˍ ꓟ ꓢꓳꓸ ꓕꓯ ꓠꓬ ꓠꓬꓲ ꓣꓳ ꓡꓳ ꓗꓷ ꓪ꓿ ꓢ ꓣꓳ ꓟ ꓡꓳ ꓕꓯ ꓠꓬ ꓮ ꓐꓹ ꓡꓰ ꓡꓲ ꓣꓳ ꓟ ꓢꓲ ꓙꓰ ꓙꓳ ꓠꓬꓲ ꓐꓳ ꓙꓳ꓿ ꓮ ꓢꓳꓸ ꓠꓬ ꓡꓰ ꓐꓯ ꓕꓱ ꓡꓱ ꓫꓵꓽ ꓠꓴ ꓔꓯ ꓮꓸ ꓔꓳꓸ ꓐꓱ ꓗꓪ ꓥ ꓟꓲ ꓥꓪ ꓠꓴꓽ ꓪꓴ-ꓢ ꓠꓬ ꓡꓰ ꓐꓯ ꓥꓪ ꓠꓴꓽ ꓔꓯ ꓚꓬꓴ ꓙ ꓐ ꓡ ꓥ꓿ ꓟꓽ ꓚꓬꓴ ꓙ ꓡ ꓚꓰꓼ ꓐꓯ ꓡꓰ ꓚꓬꓴ ꓙ ꓟꓽ ꓚꓬꓴ ꓙ ꓐꓯ ꓡꓰ ꓠꓲ ꓠꓴ ꓔꓯ ꓠꓯꓼ ꓡꓰ ꓖꓶ ꓪꓴꓸ ꓓꓵ ꓟ ꓟꓽ ꓕꓱ ꓪ ꓐꓰ ꓕꓯ ꓚꓵ ꓚꓵ ꓙꓵꓻ ꓠꓲꓹ ꓑꓳꓸ ꓓꓴ ꓦꓰꓼ ꓕꓶꓻ ꓡꓰ ꓟ ꓓꓴ ꓐꓹ ꓐ ꓪꓴ-ꓢ ꓖꓶ ꓟꓽ ꓪꓴꓸ ꓟꓽ ꓔꓬ ꓬꓲꓻ ꓙ ꓠꓹ ꓟ ꓐꓹ ꓐ ꓪꓴ-ꓢ ꓖꓶ ꓠꓲꓹ ꓟ ꓟ ꓙꓳ ꓡ ꓐꓷ꓿ ꓖꓳ ꓡꓱ ꓡꓲ ꓣꓳ ꓛꓲ ꓝꓮꓲ ꓓꓽ ꓠꓹ ꓟꓳ ꓔꓯ ꓮꓽ ꓘꓶꓸ ꓐꓲ ꓮꓽ ꓘꓶꓸ ꓓꓵꓽ ꓙ ꓟꓶ ꓡꓰ ꓟ ꓥꓳ꓿ ꓖꓳ ꓟ ꓬꓲ ꓖꓳ ꓓꓱꓽ ꓗꓪ ꓡꓰ ꓐꓯ ꓕꓱ ꓪꓴꓸ ꓞꓲ ꓟꓵ ꓤ ꓡꓰ ꓠꓲ ꓬꓲ ꓟꓴꓽ ꓘꓴ ꓐꓵꓽ ꓤ ꓡꓰ ꓟꓽ ꓠꓱꓽ ꓗꓷ ꓡꓰ ꓐꓯ ꓕꓯ ꓪꓴ-ꓢ ꓠꓽ ꓬꓲꓻ ꓙ ꓕꓽ ꓕꓲ ꓐꓶꓽ ꓛꓵꓼ ꓬꓲꓻ ꓙ ꓪꓳ ꓫꓬ ꓟꓽ ꓥ ꓐ ꓟ ꓕꓲ ꓖꓳ ꓓꓱꓽ ꓡꓱꓸꓼ ꓔꓯ ꓪꓴ-ꓢ ꓠꓬ ꓫꓬꓻ ꓙ ꓬꓲ ꓤ ꓢꓲ ꓠꓲ ꓖꓳ ꓡꓱ ꓚꓬꓴ ꓙ ꓗꓷ ꓐꓷ꓿ ꓖꓳ ꓡꓱ ꓠꓬꓲ ꓠꓲꓹ ꓖꓳ ꓢꓴ ꓮ ꓡꓲ ꓫꓵꓽ ꓙꓳˍ ꓐꓯˍ ꓟꓲ ꓬꓲ ꓪꓽ ꓔꓯ ꓚꓬꓴ ꓙ ꓗꓷ ꓟ ꓖꓳ ꓡꓱ ꓙꓳˍ ꓟ ꓥꓳ꓿ ꓝꓮꓲ ꓥ ꓟꓲ ꓓ-ꓠꓲ-ꓡꓲ ꓕꓳ ꓶ 6 ꓕꓱ ꓠꓯꓸꓼ ꓗꓪˍ ꓟꓲ ꓓ-ꓠꓲ-ꓡꓲ ꓔꓯˍ ꓟꓲ ꓖꓳ ꓡꓱ ꓔꓶ ꓥꓳ꓿ ꓓ-ꓠꓲ-ꓡꓲ ꓐꓴ ꓠꓬ ꓮꓽ ꓘꓶꓸ ꓓ ꓬꓲ ꓪꓽ ꓠꓬ ꓢꓲꓽ ꓒ ꓣꓱꓽ ꓢꓴ ꓥ ꓟ ꓑꓶꓸ ꓓꓴ ꓖꓳ ꓗꓪ ꓐ-ꓐꓲ-ꓡꓶ ꓗꓪ ꓔꓬ ꓢꓴ ꓐꓴ ꓠꓬ ꓮꓽ ꓘꓶꓸ ꓟꓬ ꓢꓶꓽ ꓠꓹ ꓟ ꓑꓶꓸ ꓓꓴ ꓓ-ꓠꓲ-ꓡꓲ ꓕꓱ ꓟ ꓔꓯ ꓠꓬ ꓮ ꓡꓲ ꓖꓶ ꓠꓲ ꓬꓰ ꓟꓽ ꓠ ꓪ ꓐꓯ ꓔꓯ ꓖꓳ ꓟ ꓖꓶ ꓪꓴꓸ ꓓꓵ ꓕꓱ ꓚꓴ ꓠꓲꓹ ꓜꓰꓽ ꓓꓵ ꓡ ꓢꓲ ꓐꓴ꓿ ꓮ ꓟꓶ ꓮ ꓟꓬ ꓠꓬꓲ ꓐꓯˍ ꓕꓱ ꓗꓪ ꓕꓱ ꓗꓪ ꓓ-ꓠꓲ-ꓡꓲ ꓕꓳ 6 ꓕꓱ ꓠꓯꓸꓼ ꓗꓪ ꓓ-ꓠꓲ-ꓡꓲ ꓬꓲ ꓔꓯ ꓖꓪ ꓪꓴꓸ ꓓꓵ ꓕꓱ ꓚꓴ ꓗꓪ ꓐꓰ ꓕꓱ ꓡꓱ ꓠꓲꓸ ꓐꓯꓼ ꓕꓱ ꓕꓱ ꓗꓪ ꓕꓱ ꓡꓱ ꓐꓯˍ ꓥ꓿ ꓖꓳ ꓕꓯ ꓫꓴ ꓙꓲꓽ ꓒ ꓔꓯ ꓙꓵꓽ ꓢꓴ ꓐꓰ ꓫꓴ ꓙꓲꓽ ꓒ ꓐꓴ ꓠꓬ ꓓ-ꓠꓲ-ꓡꓲ ꓔꓳꓹ ꓠꓹ ꓟ ꓬꓲ ꓑꓶꓸ ꓧꓪ ꓟꓽ ꓟꓳ꓿ ꓕꓲ ꓒꓯꓹ ꓐꓴ ꓣꓳ ꓔꓯ ꓐꓯ ꓧꓪ ꓟꓳ ꓫꓵ ꓡ ꓥꓳ꓿ ꓕꓲ ꓑꓶꓸ ꓟꓽ ꓥ ꓕꓲ ꓑꓶꓸ ꓪꓴꓸ ꓡꓰ ꓥ ꓟꓲ ꓕꓱ ꓕꓲ ꓜꓴꓻ ꓟ ꓬꓲ ꓪꓽ ꓔꓯ ꓬꓲ ꓑꓶꓸ ꓡꓰ ꓧꓪ ꓟꓽ ꓟꓳ ꓐꓯ ꓢ ꓟꓽ ꓬꓲ ꓪꓽ ꓠꓬꓲ ꓚꓲ ꓪꓴ-ꓢ ꓟꓲꓽ ꓖꓪ ꓦꓰꓼ ꓕꓶꓻ ꓡꓰ ꓕꓲ ꓔꓬ ꓐꓷ ꓥ꓿ ꓕꓱ ꓗꓪ ꓬꓲ ꓑꓶꓸ ꓧꓪ ꓟꓽ ꓟꓳ ꓓ-ꓠꓲ-ꓡꓲ ꓠꓽ ꓮꓸ ꓫꓵ ꓗꓪ ꓟꓲ ꓦ ꓡꓱ ꓐꓳ ꓢꓲ ꓟꓲꓽ ꓬꓲ ꓜꓲ ꓢꓯꓼ ꓕꓵꓼ ꓢꓴ ꓥ ꓟꓲ ꓠꓲꓹ ꓔꓱꓹ ꓠꓲꓹ ꓓꓰ ꓢꓴ ꓥ ꓠꓬꓲ ꓬꓲ ꓔꓯ ꓓꓰꓺ ꓑꓶꓸ ꓧꓪ ꓟꓽ ꓟꓳ꓿ ꓖꓳ ꓡꓱ ꓥ ꓟꓲ ꓪꓴꓸ ꓓꓵ ꓕꓱ ꓚꓱꓹ ꓕꓲ ꓟ ꓗꓪ ꓐꓰ ꓬꓲ ꓔꓯ ꓬꓲ ꓑꓶꓸ ꓧꓪ ꓠ ꓗꓷ ꓡꓰꓳ꓿ ꓖꓳ ꓡꓱ ꓠꓬꓲ ꓕꓱ ꓗꓪ 6 ꓕꓱ 10 ꓝꓲꓸ ꓗꓪ ꓠꓬ ꓡꓰ ꓐꓯˍ ꓙꓱ-ꓣꓴ-ꓢ-ꓡꓱ ꓔꓯ ꓟꓳꓸ ꓒꓴ ꓞꓽ ꓢꓲ ꓬꓲ ꓠꓬ ꓮ ꓕꓯ ꓕꓯ ꓬꓰˍ ꓟ ꓡꓰ ꓐꓰ ꓪꓴ-ꓢ ꓟꓲꓽ ꓙꓬ ꓗꓪ ꓕꓲ ꓠꓬꓲ ꓢ ꓧꓪꓹ ꓪꓽ ꓘꓴˍ ꓡꓳ꓿ ꓪꓴꓸ ꓓꓵ ꓕꓱ ꓚꓱꓹ ꓑꓶꓸ ꓓꓴ ꓬꓲ ꓪꓽ ꓔꓯ ꓜꓰꓻ ꓓꓵꓽ ꓡ ꓟ ꓑꓶꓸ ꓓꓴ ꓕꓱ ꓡꓱ ꓟ ꓬꓲ ꓖꓶ ꓢꓷꓸ ꓡꓰꓳ꓿ ꓖꓳ ꓡꓱ ꓥ ꓟꓲ ꓬꓲ ꓠꓬ ꓬꓲ ꓙꓰ ꓢꓲ ꓠꓲ ꓙꓱ-ꓣꓴ-ꓢ-ꓡꓱ ꓔꓯ ꓒꓳꓹ ꓞꓹ ꓢꓲ ꓠꓲ ꓪꓽ ꓘꓴˍ ꓡꓳ ꓕꓱ ꓡꓱ ꓐꓯˍ꓿ ꓖꓳ ꓕꓯ ꓬꓲ ꓔꓯ ꓣꓳ ꓟꓶ ꓡꓰꓳ꓿ ꓢꓲ ꓜꓲ ꓐꓱ ꓗꓪ ꓡꓳ ꓗꓷꓳ꓿ ꓢꓲ ꓜꓲ ꓡꓰ ꓠꓲ ꓜꓲ ꓑꓲꓼ ꓦꓴ ꓥ ꓡꓰ ꓗꓹ ꓡꓳ ꓥ꓿ ꓜꓲ ꓗꓷ ꓙꓳ ꓒ ꓡꓳ ꓠꓬ ꓜꓲ ꓗꓷ ꓢꓲ ꓜꓲ ꓥ ꓔ ꓑꓳꓸ ꓔꓯ ꓬꓲ ꓜꓲ ꓟ ꓜꓲ ꓟ ꓑꓲꓼ ꓗꓪ ꓡꓰ ꓗꓹ ꓬꓳ꓿ ꓬꓲ ꓠꓽ ꓘꓴ ꓐꓵ ꓡꓰ ꓮꓽ ꓙꓵ ꓣꓴ ꓗꓷ ꓟꓽ ꓓ ꓧꓪ ꓐꓵ ꓞꓲ ꓠꓴ ꓥꓳ ꓢꓯ ꓠꓴ ꓢꓪꓸ ꓠꓬꓲ ꓟꓽ ꓟꓶ ꓥ ꓞꓳ ꓕꓲ ꓡꓳ ꓓ ꓡꓳ ꓓꓰ ꓕꓲ ꓘꓴ ꓡꓳ ꓓꓰ ꓬꓰ ꓟꓽ ꓜꓽ ꓡ ꓟ ꓖꓯ ꓐꓵ ꓡꓯ ꓢꓴ ꓠꓽ ꓙꓵ ꓣꓴ ꓗꓷ ꓟꓶ ꓥ꓿ ꓬꓲ ꓟꓷꓽ ꓠꓷꓹ ꓡ ꓙꓵ ꓧꓶꓹ ꓗꓷ ꓕꓯ ꓬꓲ ꓡꓯꓼ ꓫꓵ ꓟ ꓡꓰ ꓟꓽ ꓓꓳ ꓡ ꓠꓹ ꓪꓴ-ꓢ ꓠꓬ ꓮ ꓡꓲ ꓙꓵꓽ ꓡꓰ ꓢꓷ ꓢꓷ ꓖꓴ ꓓꓻ ꓖꓳ ꓡꓱ ꓗꓷ ꓡꓰ ꓟ ꓑꓶꓸ ꓓꓴ ꓓ-ꓠꓲ-ꓡꓲ ꓔꓯ ꓮ ꓡꓲ ꓟꓽ ꓗꓷ ꓡꓰ ꓝꓲ꓿ ꓠꓲꓹ ꓖꓳ ꓢꓴ ꓮ ꓟꓬ ꓙꓳˍ ꓟꓲ ꓪꓴ-ꓢ ꓠꓬ ꓠꓲꓹ ꓖꓳ ꓢꓴ ꓕꓯ ꓢꓲ ꓗꓴꓸ ꓛꓱꓽˍ ꓪꓽ ꓠꓬꓲˍ ꓟ ꓢꓯꓼ ꓡꓰ ꓬꓲ ꓪꓽ ꓔꓯ ꓚꓰꓹ ꓙ ꓗꓷ ꓪ ꓐꓯ ꓟ ꓔꓯ ꓡꓳ ꓟꓽ ꓥ꓿ ꓖꓳ ꓟ ꓑꓶꓸ ꓓꓴ ꓠꓲꓹ ꓜꓳꓽˍ ꓟ ꓠꓬ ꓡꓰ ꓠꓲꓹ ꓖꓳˍ ꓟ ꓠꓬ ꓡꓰ ꓕꓲ ꓟꓵꓽ ꓗꓪˍ ꓟꓲ ꓖꓳ ꓡꓱ ꓔꓲ ꓙꓳˍ ꓐꓷ ꓐꓯ ꓟ ꓔꓯ ꓡꓳ ꓟꓳ ꓓ ꓥ꓿ ꓔꓲ ꓗꓪ 1 ꓪ ꓔꓲ ꓕꓳ 21 ꓕꓱ ꓠꓯꓸꓼ ꓗꓪˍ ꓟꓲ ꓪ ꓔꓲ ꓬꓰ ꓧꓼ ꓠꓬ ꓬꓲ ꓪ ꓔꓲ ꓡꓳ ꓪ ꓔꓲ ꓐꓱ ꓒ ꓕꓲ ꓗꓪ ꓛꓱꓼ ꓡꓱꓼ ꓐꓱ ꓟ ꓮ ꓠꓽ ꓫꓴꓽ ꓟꓲ ꓫꓱꓹ ꓕꓲ ꓟ ꓙꓳ ꓕꓲ ꓠꓬꓲ ꓕꓲ ꓠꓬꓲ ꓟ ꓔꓯ ꓓꓵꓽ ꓙꓽ ꓢꓲ ꓠꓲ ꓓꓵꓽ ꓠꓬꓲ ꓢꓲ ꓟꓶ ꓟꓽ ꓕꓳ ꓬꓲ ꓠꓯ ꓪꓴꓸ ꓡꓰ ꓥꓴ ꓠꓬꓲ ꓠꓲꓹ ꓢꓲ ꓠꓬꓲ ꓪ ꓔꓯ ꓬꓲ ꓫꓵ ꓑꓰꓼ ꓬꓲ ꓢꓲ ꓟ ꓟ ꓠꓬ ꓪ ꓔꓲ ꓠꓴ ꓫꓵꓽ ꓕꓲ ꓫꓵꓽ ꓔꓯ ꓗꓷ ꓡꓰ ꓪ ꓐꓯ ꓔꓯ ꓮ ꓡꓲ ꓐꓯ ꓥ ꓖꓳ ꓬꓲ ꓐꓱ ꓟ ꓔꓯ ꓖꓳ ꓟ ꓠꓲ ꓠꓹ ꓠꓲ ꓟꓽ ꓓꓳ ꓐꓳ ꓐꓯ ꓢꓲ ꓠꓲꓹ ꓢꓲ ꓗ ꓠꓬ ꓠꓴ ꓪ ꓔꓲ ꓡꓯ ꓟ ꓙꓲ ꓙꓲ ꓕꓱ ꓠꓯ ꓓꓰꓽ ꓥ ꓟꓬ ꓡꓰ ꓐꓯ ꓮ ꓕꓱ ꓟ ꓠꓴ ꓥꓪ ꓠꓴ ꓒꓵꓽ ꓒ ꓡꓯꓼ ꓪ ꓟꓶ ꓓꓴ ꓠꓴ ꓓꓯ ꓖꓶ ꓪꓴꓽ ꓟꓽ ꓙꓲˍ ꓐꓯ ꓫꓬ ꓠꓯ꓿ ꓮ ꓡꓲ ꓒꓵꓽ ꓒ ꓡꓯꓼ ꓪ ꓠꓬ ꓒꓲꓼ ꓟꓽ ꓜꓳ ꓓꓻ ꓕꓲ ꓜꓲ ꓡꓰ ꓕꓲ ꓜꓲ ꓖꓳ ꓕꓯ ꓬꓲ ꓟꓶꓽ ꓗꓪ ꓠꓬ ꓔꓴ ꓓꓴ ꓐꓯ ꓕꓯ ꓠꓬ ꓬꓲ-ꓫꓲ-ꓑꓰ ꓚꓳ ꓬꓲꓹ ꓗꓪ ꓐꓰ ꓠ-ꓒꓳ-ꓕꓷ ꓔꓯ ꓪꓴ-ꓢ ꓔꓯ ꓟꓽ ꓚꓰꓼ ꓟꓽ ꓙꓱꓽ ꓥ ꓐꓯ ꓢꓲ ꓠꓲ ꓬꓲ ꓔꓯ ꓡꓳ ꓢꓰꓼ ꓗꓷꓳ꓾ ꓬꓲ ꓔꓯ ꓢꓰꓼ ꓗꓷꓳ ꓕꓱ ꓡꓱ ꓐꓯ ꓥꓳ꓿ ꓟꓲ ꓠꓯ ꓡ ꓞꓳ ꓬꓰ ꓓꓳ ꓡ ꓟ ꓔꓱꓹˍ ꓟ ꓡ ꓞꓳ ꓔꓯ ꓟꓽ ꓔꓱꓹˍ ꓟ ꓢꓷꓸ ꓙ ꓟꓳ ꓙ ꓠꓲꓹ ꓖꓪ ꓟ ꓚꓳ ꓬꓲꓹ ꓗꓪ ꓐꓰ ꓮ ꓡꓲ ꓬꓰ ꓐꓯˍ ꓟꓲ ꓥ ꓠꓬ ꓫꓵꓻ ꓢꓴ ꓙꓳ ꓡ ꓥ ꓟꓲ ꓔꓱꓹ ꓚꓵˍ ꓟ ꓠꓬ ꓟꓴꓽ ꓗꓪ ꓗꓪ ꓛꓲ ꓥ ꓟꓲ ꓙꓳ ꓓꓴ ꓥꓳ꓿ ꓔꓱꓹ ꓚꓵˍ ꓟ ꓠꓬ ꓮ ꓕꓲ ꓥ ꓟꓲ ꓒꓲꓼ ꓟꓽ ꓓ ꓥꓳ꓿ ꓕꓱ ꓟ ꓠꓬ ꓣꓳ ꓢꓳ ꓓꓴ ꓣꓳ ꓜꓲ ꓗꓪˍ ꓟꓲ ꓣꓳ ꓔꓯ ꓬꓲꓻ ꓙ ꓓꓴ ꓢꓳ ꓣꓳ ꓓꓴ ꓥ ꓟꓲ ꓮꓽ ꓟꓬꓹ ꓫꓵꓽ ꓕꓱ ꓡꓱ ꓙꓳˍ ꓓꓴ ꓟ ꓥꓳ꓿ ꓖꓳ ꓡꓱ ꓠꓬꓲ ꓠꓲꓹ ꓖꓳˍ ꓟ ꓚꓳ ꓣꓱꓽ ꓣꓱꓽˍ ꓟ ꓕꓱ ꓟ ꓔꓯ ꓠꓬ ꓪꓴ-ꓢ ꓠꓬ ꓮ ꓡꓲ ꓥ ꓟꓲ ꓠꓲꓹ ꓜꓳˍ ꓡꓳ ꓐꓯˍ ꓟ ꓔꓯ ꓡꓳꓸ ꓟꓳ ꓓꓻ ꓡ ꓥ꓿ ꓖꓳ ꓟ ꓡꓳ 1 ꓒꓲ-ꓕꓱ ꓕꓳ 2 ꓕꓱ 1 ꓝꓲꓸ ꓐꓰ 3 ꓝꓲꓸ ꓠꓯꓸꓼ ꓗꓪ ꓡꓰ ꓐꓯˍ ꓣꓳ ꓔꓯ ꓡꓳ ꓗꓷ ꓠ ꓔꓳ ꓫꓵꓽ ꓟꓽ ꓙꓲˍ ꓟ ꓮꓽ ꓙꓵ ꓖꓳꓼ ꓠꓲꓹ ꓮꓽ ꓙꓵ ꓠꓲꓹ ꓟ ꓠꓬꓲꓽ ꓔꓱꓹ ꓣꓱꓽˍ ꓟ ꓕꓱ ꓡꓱ ꓫꓵꓽ ꓠꓬ ꓮ ꓡꓲ ꓐꓯˍ ꓣꓴ ꓡꓳ ꓩꓴ ꓗꓷ ꓣꓳ ꓔꓯ ꓖꓶ ꓕꓱ ꓡꓱ ꓐꓯˍ ꓐꓷˍ ꓥꓳ꓿ ꓣꓳ ꓖꓶ ꓧꓪꓽ ꓙꓳ ꓫꓵꓽ ꓙꓳˍ ꓟ ꓡ ꓞꓳ ꓥ ꓟ ꓑꓶꓸ ꓓꓴ ꓕꓲ ꓧꓪꓹ ꓧꓪꓹ ꓣꓳ ꓖꓶ ꓠꓲ ꓣꓳ ꓚꓲ ꓛꓬ ꓧꓪꓽ ꓠꓲꓹ ꓡꓶꓽ ꓕꓱ ꓟ ꓖꓶ ꓪꓴꓸ ꓡꓰ ꓓꓵꓽ ꓡ ꓥ ꓛꓳ ꓒꓯꓹ ꓐꓴ꓿ ꓖꓳ ꓡꓱ ꓥ ꓟꓲ ꓣꓳ ꓔꓯ ꓟꓸ ꓟꓲ ꓘꓳ ꓗꓪ ꓐꓯ ꓠꓬ ꓕꓱ ꓡꓱ ꓫꓵꓽ ꓟꓽ ꓙꓲˍ ꓟ ꓖꓳ ꓠꓲꓹ ꓠꓲꓹ ꓟ ꓠꓬꓲꓽ ꓔꓱꓹ ꓣꓱꓽˍ ꓟ ꓮꓽ ꓙꓵ ꓠꓬ ꓣꓴ ꓩꓴ ꓗꓷ ꓢꓲ ꓠꓲ ꓦ ꓠꓯꓸꓼ ꓗꓪ ꓮꓽ ꓚꓵ ꓪꓴ-ꓢ ꓐꓯ ꓘꓶꓽ ꓕꓱ ꓟ ꓔꓯ ꓟꓶꓽ ꓢꓲꓽ ꓢꓲ ꓬꓲ ꓡꓯ ꓐꓯˍ꓿ ꓖꓳ ꓡꓱ ꓠꓬ ꓮ ꓡꓲ ꓥ ꓟꓲ ꓙꓲˍ ꓟ ꓔꓯ ꓐꓲ ꓓꓳꓽˍ ꓟ ꓐꓯ ꓠꓯ ꓟꓽ ꓙꓲˍ ꓟ ꓠꓯ ꓓꓵꓽ ꓠꓯ ꓓꓵꓽ ꓡ ꓟꓽ ꓠꓹ ꓟ ꓥ꓿ ꓖꓳ ꓡꓱ ꓟꓲ ꓟꓽ ꓙꓲˍ ꓟ ꓔꓯ ꓐꓲ ꓟ ꓠꓯ ꓪ ꓜꓲ ꓪ ꓜꓲ ꓟꓽ ꓜꓲ ꓟ ꓕꓱ ꓡꓱ ꓐꓲ ꓡ ꓫꓵꓽ ꓥꓳ꓿ ꓖꓳ ꓡꓱ ꓠꓬꓲ ꓪꓴ-ꓢ ꓐꓯ ꓘꓶꓽ ꓠꓯꓸꓼ ꓗꓪ ꓜꓳꓽˍ ꓟ ꓠꓯꓸꓼ ꓗꓪ ꓙꓲˍ ꓟ ꓪꓴ-ꓢ ꓐꓯ ꓘꓶꓽ ꓕꓱ ꓟ ꓣꓳ ꓠꓯꓸꓼ ꓗꓪ ꓐꓲ ꓡꓰ ꓝꓲ ꓠꓹ ꓟ ꓐꓱ ꓶ ꓠꓬ ꓮꓽ ꓘꓶꓸ ꓐꓰ ꓮꓽ ꓘꓶꓸ ꓣꓳ ꓚꓲˍ ꓟ ꓥꓳ꓿ ꓝꓮꓲ ꓕꓲ ꓘꓶꓽ ꓗꓪ ꓠꓬ ꓢ ꓘꓶꓽ ꓕꓲ ꓘꓶꓽ ꓗꓪ ꓠꓬ ꓗꓶꓸˍ ꓟ ꓔꓯ ꓠꓬ ꓪꓴ-ꓢ ꓠꓲꓹ ꓜꓳˍ ꓡꓳ꓿ ꓗꓶꓸˍ ꓟ ꓟꓴꓽ ꓖꓪ ꓕꓳ ꓶ 119 ꓕꓱ 104 ꓝꓲ ꓕꓱ ꓗꓪ ꓕꓱ ꓡꓱ ꓐꓯˍ꓾ ꓠꓴ ꓙꓵꓽ ꓚꓱꓹ ꓗꓪ ꓐꓰ ꓥꓪ ꓠꓬ ꓙꓽ ꓜꓲꓼ ꓠꓲꓹ ꓟꓶˍ ꓠꓬꓲ ꓟꓽ ꓔꓱꓹˍ ꓟ ꓚꓱꓹ ꓮꓽ ꓙꓵ ꓔꓯ ꓥꓪ ꓠꓲꓹ ꓜꓳˍ ꓡꓳ꓿ ꓟꓽ ꓔꓱꓹˍ ꓟ ꓚꓱꓹ ꓮꓽ ꓙꓵ ꓔꓯ ꓥꓪ ꓠꓲꓹ ꓜꓳˍ ꓡꓳ꓿ ꓠꓲꓸ ꓐꓯ ꓕꓲ ꓑꓶ ꓗꓪ ꓠꓬ ꓗꓶꓸˍ ꓟ ꓚꓱꓹ ꓬꓲ ꓔꓯ ꓥꓪ ꓠꓲꓹ ꓜꓳˍ ꓡꓳ ꓐꓯˍ ꓟ ꓡꓲ ꓢꓴ ꓘꓰꓸ ꓙꓰ ꓮꓽ ꓠꓱ ꓕꓲ ꓑꓶ ꓟ ꓠꓬ ꓗꓶꓸˍ ꓟ ꓚꓱꓹ ꓬꓲ ꓔꓯ ꓥꓪ ꓠꓲꓹ ꓜꓳˍ ꓡꓳ ꓕꓱ ꓡꓱ ꓐꓯˍ꓿ ꓮꓸ ꓫꓵ ꓥ ꓗꓶꓸˍ ꓟ ꓥ ꓟ ꓔꓯ ꓠꓲ ꓟꓽ ꓥ ꓐꓯ ꓟꓽ ꓥ ꓕꓱ ꓟ ꓔꓯ ꓐꓱ ꓫꓬ ꓠꓯ ꓜꓳꓽˍ ꓟ ꓔꓯ ꓠꓲ ꓟꓽ ꓜꓳꓽˍ ꓐꓯ ꓟꓳꓻˍ ꓟ ꓠꓲ ꓮꓸ ꓫꓵ ꓐꓯ ꓟꓽ ꓟꓳꓻˍ ꓐꓯ ꓕꓱ ꓗꓷ ꓠꓴ ꓟꓽ ꓕꓱ ꓐꓯ ꓮꓸ ꓫꓵ ꓠꓲꓹ ꓐꓯ ꓡꓰ ꓮꓸ ꓫꓵ ꓥ꓿ ꓕꓲ ꓠꓬꓲꓽ ꓛꓱꓼ ꓡꓱꓸꓼ ꓗꓪ ꓠꓯꓸ ꓟꓽ ꓥ꓾ ꓥ ꓟ ꓔꓯ ꓟꓽ ꓥ ꓐꓯ꓾ ꓜꓳꓽ ꓟ ꓔꓯ ꓟꓽ ꓜꓳꓽ ꓐꓯ ꓗ꓾ ꓟꓳꓽ ꓟ ꓟꓽ ꓟꓳꓻ ꓐꓯ ꓗ꓾ ꓬꓲ ꓒꓴ ꓔꓯ ꓠꓲꓹ ꓬꓲ ꓠꓯ ꓑꓮꓲ ꓗꓷ꓾ ꓳ ꓘꓰ ꓟ ꓔꓯ ꓟꓽ ꓳ ꓘꓰ ꓐꓯ ꓗ꓾ ꓕꓱ ꓡꓱ ꓗꓷ ꓡꓰ ꓟ ꓔꓯ ꓠꓬ ꓗꓶꓸ ꓟ ꓕꓱ ꓡꓱ ꓐꓯ ꓥꓳ꓿ ꓖꓳ ꓡꓱ ꓗꓶꓸ ꓟ ꓣꓳ ꓠꓯꓸꓼ ꓗꓪ ꓟꓽ ꓠꓽ ꓠ ꓟꓽ ꓠꓽ ꓠ ꓙꓳ ꓡ ꓠꓬ ꓮ ꓡꓲ ꓥꓪ ꓗꓶꓸ ꓟ ꓠꓲ ꓣꓳ ꓠꓲꓹ ꓟ ꓠꓯꓸꓼ ꓗꓪ ꓙꓲꓽ ꓡ ꓥ꓿ ꓪꓴꓸ ꓡꓰ ꓗꓷ ꓞꓳ ꓕꓲ ꓟꓲ ꓠꓯ ꓗꓪ ꓠꓽ ꓗꓶꓸ ꓟ ꓖꓶ ꓬꓲ ꓠꓲꓽ ꓕꓲ ꓫꓵꓽ ꓓꓰ ꓙꓳ ꓐꓷˍ ꓟ꓿ ꓮ ꓠꓯ ꓗꓶꓸ ꓗꓹ ꓓꓴ ꓟ ꓠꓽ ꓢꓲ ꓢꓷꓸ ꓕꓲ ꓡꓰ ꓗꓶꓸ ꓢꓰꓼ ꓡ ꓥꓳ ꓙꓳ ꓐꓳ꓿ ꓕꓲ ꓡꓰ ꓗꓶꓸ ꓕꓲ ꓡꓰ ꓕꓲ ꓡꓰ ꓚꓱꓹ ꓖꓶ ꓫꓬ ꓠꓯ ꓶꓻ ꓜꓳ ꓓꓴ ꓗꓶꓸ ꓗꓹ ꓓꓴ ꓟ ꓠꓽ ꓖꓯ ꓕꓲ ꓟ ꓔꓯ ꓟꓽ ꓗꓶꓸ ꓞꓲ ꓓꓻ ꓣꓳ ꓐꓯ ꓖꓶ ꓪꓴꓸ ꓡꓰ ꓕꓲ ꓗꓶꓸ ꓢꓴ ꓡꓰ ꓔꓯꓹ ꓣꓳ ꓔ ꓙꓳ꓿ ꓗꓶꓸ ꓠꓲꓽ ꓟ ꓡꓯꓼ ꓙꓬ ꓓꓵꓽ ꓗꓷ ꓞꓳ ꓟꓳ ꓕꓲ ꓐꓯ ꓚꓰꓼ ꓟ ꓥ꓿ ꓗꓶꓸ ꓟ ꓔꓯ ꓟꓸ ꓕꓲ ꓕꓲ ꓡꓰ ꓓꓳ ꓫꓵꓽ ꓪꓴꓸ ꓡꓰ ꓥ ꓟꓲ ꓙꓲ ꓟ ꓟꓽ ꓥ ꓥ꓿ ꓖꓳ ꓡꓱ ꓠꓬꓲ ꓗꓶꓸ ꓟ ꓕꓱ ꓟ ꓠꓬ ꓠꓲꓽ ꓪ ꓔꓲ ꓫꓱꓹ ꓕꓲ ꓟ ꓔꓲ ꓥ ꓐꓷˍ꓿ ꓕꓱ ꓗꓪ ꓬꓳ-ꓦ ꓕꓳ ꓶ ꓗꓪ ꓡꓳꓸ ꓠꓬꓲ ꓡꓯ꓿ ꓬꓳ-ꓦ ꓕꓳ ꓶ ꓗꓪ ꓗꓶꓸ ꓟ ꓕꓱ ꓟ ꓠꓬ ꓠꓲꓽ ꓪ ꓔꓲ ꓚꓳ ꓬꓲꓹ ꓕꓲ ꓫꓵꓽ ꓥ ꓐꓷ ꓐꓯˍ ꓟ ꓥ꓿ ꓡꓳ ꓟꓲ ꓠꓯ ꓕꓱ ꓡꓱ ꓐꓯˍ ꓐꓷˍ꓿ ꓟꓽ ꓗꓶꓸ ꓕꓽ ꓠꓬ ꓮ ꓡꓲ ꓖ ꓟ ꓟꓬꓱꓺ ꓐꓴ ꓕꓱ ꓡꓱ ꓐꓯˍ ꓬꓲ꓿ ꓟꓳꓸ ꓔ ꓟꓽ ꓑ ꓬꓲ ꓮ ꓡꓲ ꓖ ꓟ ꓟꓬꓱꓺ ꓐꓴ ꓐꓯˍ ꓬꓲ꓿ ꓡꓳ ꓟꓲ ꓕꓲ ꓐꓯ ꓗꓹ ꓠꓬꓲ ꓢꓲ ꓗꓶꓸ ꓪꓴꓻ ꓝꓲ ꓓꓴ ꓟ ꓕꓱ ꓡꓱ ꓐꓯ ꓗꓹ ꓠꓬꓲ ꓢꓲ ꓐꓷˍ꓿ ꓖꓳ ꓡꓱ ꓟꓲ ꓗꓶꓸ ꓟ ꓚꓴꓽ ꓬꓲꓹ ꓕꓱ ꓟ ꓠꓬ ꓮ ꓗꓪ ꓙꓳ ꓡ ꓥ ꓐꓯ ꓕꓯ ꓕꓱ ꓗꓪ ꓬꓳ-ꓦ ꓕꓳ 8 ꓕꓱ 40 ꓡꓰ ꓠꓴ ꓪꓽ ꓠꓬ ꓠꓴ ꓪꓽ ꓐꓹ ꓐ ꓢ-ꓓꓯ ꓔꓯ ꓟ ꓥ ꓢꓲ ꓬꓲ ꓠꓱꓽˍ ꓟ ꓬꓰ ꓠꓲꓹ ꓫꓵˍ ꓡꓳ꓿ ꓬꓲ ꓠꓽ ꓬꓲ ꓚꓰ ꓪꓴꓸ ꓕꓯˍ ꓡꓰ ꓞꓳ ꓤ ꓢꓰꓼ ꓢꓴ ꓥ ꓢꓲ ꓬꓲ ꓠꓯꓸꓼ ꓗꓪ ꓔꓱꓹˍ ꓟ ꓟꓽ ꓓꓯ ꓬꓲ ꓠꓽ ꓔꓱꓹˍ ꓟ ꓬꓰ ꓟꓽ ꓐ ꓡ꓿ ꓬꓲ ꓠꓬ ꓗꓶꓸ ꓒ ꓥ ꓢꓲ ꓗꓶꓸ ꓢꓴ ꓬꓲ ꓐꓹ ꓐ ꓥ ꓠꓬꓲ ꓬꓲ ꓫꓸ ꓕꓱ ꓘꓶꓽˍ ꓟꓲ ꓗꓶꓸ ꓥꓳꓽ ꓫꓸ ꓕꓱˍ ꓡꓳ꓿ ꓕꓱ ꓠꓲꓽ ꓪ ꓔꓲ ꓕꓱ ꓟ ꓠꓬ ꓥ ꓟ ꓔꓯ ꓟꓽ ꓥ ꓑ ꓩꓴ ꓢꓴ ꓗꓯ ꓬꓲ ꓪꓽ ꓔꓯ ꓡꓰ ꓐꓯˍ꓿ ꓬꓲ ꓪꓳ ꓔꓴ ꓗꓪ ꓢꓲ ꓢꓲ ꓜꓽ ꓟ ꓜꓽ ꓟ ꓓꓻ ꓟ ꓟ ꓬꓲ ꓚꓬ ꓥꓪ ꓐꓯ ꓕꓽ ꓡꓰ ꓐꓯˍ꓿ ꓜꓽ ꓖꓶ ꓓꓽ ꓟ ꓓꓻ ꓣꓳ ꓫꓱꓹ ꓖꓶ ꓫꓱꓹ ꓟ ꓓꓻ ꓙꓳ ꓐꓯ ꓔꓯ ꓡꓰ ꓐꓯˍ꓿ ꓬꓲ ꓢꓯꓸ ꓕꓲ ꓟ ꓡ ꓓꓴ ꓟ ꓠꓬ ꓳ ꓠꓴ ꓔꓯ ꓔꓳ ꓐꓱ ꓫꓬ ꓡꓯ꓿ ꓕꓲ ꓟ ꓜꓽ ꓕꓽ ꓠꓽ ꓪꓴ-ꓢ ꓡꓰ ꓔꓲ ꓢꓯꓼ ꓙꓳ ꓡ ꓪꓽ ꓠꓬꓲ ꓡ ꓟ ꓔꓯ ꓪꓴ-ꓢ ꓠꓯ ꓙꓳ ꓠꓲ ꓠꓴ ꓔꓯ ꓙꓳ ꓗꓽ ꓦꓴ ꓫꓬ ꓡꓯ꓿ ꓐꓯ ꓕꓽ ꓖꓴ ꓢ ꓟ ꓖꓯ ꓛꓳꓽ ꓠꓬꓲ ꓖꓶ ꓜꓽ ꓟꓲ ꓠꓸ ꓠꓸ ꓡꓰ ꓟ ꓥ꓿ ꓬꓲ ꓣꓱꓽ ꓘꓶꓸ ꓙꓳˍ ꓪ ꓡꓰ ꓔꓲ ꓟꓳꓻ ꓕꓯ ꓟꓬ ꓢꓶꓽ ꓟ ꓐꓰ ꓠꓲꓹ ꓟ ꓗꓪ ꓟꓲ ꓦꓯꓸ ꓕꓯ ꓠꓲ ꓣꓳ ꓢꓲ ꓜꓽ ꓗꓷ ꓢꓲ ꓠꓲ ꓝꓴꓲ ꓠꓯꓸꓼ ꓗꓪ ꓓꓵꓽ ꓡꓰ ꓓꓴ ꓟ ꓥꓳ꓿ ꓖꓳ ꓡꓱ ꓠꓬꓲ ꓠꓲꓽ ꓗꓶꓸˍ ꓟ ꓚꓴꓽ ꓬꓲꓹ ꓕꓱ ꓟ ꓟꓬꓽ ꓡꓰ ꓟ ꓠꓲ ꓮ ꓡꓲ ꓖꓶ ꓠꓲꓽ ꓪ ꓔꓲ ꓡꓰ ꓕꓲ ꓧꓪꓹ ꓧꓪ ꓣꓳ ꓠꓯꓸꓼ ꓗꓪ ꓟꓲꓽ ꓓꓽ ꓟ ꓬꓰ ꓡ ꓗꓴ ꓥ꓿ ꓖꓳ ꓟ ꓐꓳ ꓓꓴ ꓕꓲ ꓧꓪꓹ ꓗꓶꓸ ꓪ ꓡꓰˍ ꓟꓲ ꓠꓬꓲꓽ ꓢ ꓧꓪ ꓠꓬ ꓣꓳ ꓖꓶ ꓟꓽ ꓗꓶꓸ ꓠꓹ ꓟ ꓐꓱ ꓶ ꓠꓬ ꓪꓴ-ꓢ ꓠꓲꓹ ꓡꓶꓽ ꓕꓱ ꓡꓱ ꓙꓳˍ ꓐꓷ꓿ ꓥꓪ ꓐꓳ ꓓꓴ ꓗꓶꓸˍ ꓟ ꓕꓱ ꓟ ꓠꓬ ꓪꓴ-ꓢ ꓟꓽ ꓠꓵˍ ꓐꓷ ꓐꓯˍ ꓟ ꓔꓯ ꓟꓳꓸ ꓥ ꓟꓲ ꓣꓳ ꓡꓳꓸ ꓪ ꓓꓻˍ ꓥ꓿ ꓝꓮꓲ ꓠꓬ ꓝꓲ ꓓꓴ ꯊꓳꓼ 5 ꓕꓱ ꓗꓪ ꓕꓲ ꓘꓶꓽ ꓐꓯˍ꓾ ꓝꓲ ꓓꓴ ꯊꓳꓼ 5 ꓕꓱ 1 ꓝꓲꓸ ꓗꓪ ꓐꓰ 4 ꓝꓲꓸ ꓗꓪ ꓛꓲ ꓞꓽ ꓞꓽ ꓥ ꓠꓲ ꓵ ꓩꓴ ꓡ ꓠꓲ ꓕꓱ ꓡꓱ ꓐꓯˍ꓿ ꓮ-ꓠ-ꓠꓲ-ꓬ ꓟꓲ ꓔ ꓟ ꓡ ꓞꓳ ꓕꓲ ꓣꓳˍ ꓐꓰ ꓬꓲ ꓤ ꓟꓶ ꓢ-ꓒꓲ-ꓡ ꓟꓲ ꓦ ꓟꓲ ꓕꓱ ꓡꓯꓼ ꓪꓴꓽ ꓗꓷ ꓢꓲ ꓬꓲ ꓒꓴ ꓕꓲ ꓐꓱ ꓠꓬ ꓚꓲ ꓛꓬ ꓐꓱ ꓶ ꓝꓲ ꓔ ꓠꓬꓲ ꓕꓲ ꓐꓱ ꓠꓬ ꓝꓲ ꓓꓴ ꓐꓴ ꓔꓯ ꓡꓯꓼ ꓙꓱ ꓖꓶ ꓡ ꓡꓳ꓿ ꓕꓱ ꓟ ꓔꓯ ꓬꓲ ꓤ ꓟꓶˍ ꓟꓲ ꓬꓲ ꓜꓶ ꓢꓷˍ ꓡꓳ꓿ ꓖꓳ ꓕꓯ ꓒꓲ-ꓕꓱ ꓡꓰ ꓮ-ꓠ-ꓠꓲ-ꓬꓳ꓾ ꓢꓲꓽ ꓫꓬ ꓟ ꓦ ꓔꓯ ꓗꓶꓸ ꓢꓲ ꓦ ꓟꓲ ꓬꓲ ꓒꓵꓽ ꓕꓲ ꓐꓱ ꓝꓲ ꓔ ꓟ ꓐꓰ ꓮ ꓡꓲ ꓗꓷ ꓡꓰ ꓠꓬꓲ ꓢ-ꓓꓯ ꓔꓯ ꓠꓴ ꓠꓲꓹ ꓟ ꓗꓪ ꓓꓵꓽ ꓡꓰ ꓝꓲˍ ꓡ꓿ ꓟꓽ ꓪꓴꓽ ꓗꓷ ꓢꓰꓽ ꓕꓯ ꓦ ꓟꓲ ꓠꓬ ꓠꓴ ꓔꓯꓸ ꓟ ꓥ ꓢꓲ ꓪꓴꓽ ꓗꓷ ꓗꓸ ꓠꓯꓸˍ ꓟꓲ ꓦ ꓟꓲ ꓒꓵꓽ ꓠꓬ ꓠꓴ ꓔꓯꓸ ꓟ ꓟꓽ ꓥ ꓡ꓿ ꓮꓸ ꓫꓵ ꓪꓴꓸ ꓠꓬꓲ ꓠꓴ ꓕꓱ ꓡꓱ ꓬꓰˍ ꓡ꓿ ꓠꓴ ꓠꓽ ꓞꓳ ꓤ ꓔꓯ ꓗꓶꓸˍ ꓟ ꓟꓽ ꓥ꓾ ꓪꓴ-ꓢ ꓔꓯ ꓗꓶꓸˍ ꓟ ꓥ ꓡꓳ꓿ ꓕꓱ ꓗꓪ ꓗꓶꓸ ꓢꓴ ꓝꓮꓲ ꓕꓲ ꓟ ꓓꓳ ꓡ ꓢꓲ ꓮ ꓡꓲ ꓟ ꓐꓯˍ꓾ ꓮ-ꓠ-ꓠꓲ-ꓬ ꓐꓰ ꓢ-ꓒꓲ-ꓡ꓿ ꓢꓴ ꓠꓬ ꓙꓲˍ ꓟ ꓟꓬꓽ ꓘꓶꓸ ꓞꓯꓼ ꓕꓵꓼ ꓔꓬꓳ꓿ ꓕꓱ ꓗꓪ ꓐ-ꓠ-ꓐ ꓐꓴ ꓖꓶ ꓓꓲ-ꓟꓲ-ꓬ ꓪꓴꓽ ꓢꓲ ꓪꓴꓸ ꓡꓰ ꓔꓲ ꓡ ꓕꓯ ꓬꓲ ꓗꓪ ꓖꓶ ꓠꓲ ꓮ ꓕꓱ ꓟ ꓥ ꓠꓴꓽ ꓖꓶ ꓔꓯ ꓬꓰ ꓠꓽ ꓔ ꓛꓱꓽˍ ꓐꓰ ꓠꓲꓹ ꓟ ꓟ ꓓꓵꓽ ꓙꓽ ꓡꓳ꓿ ꓙꓳ ꓟ ꓥ꓿ ꓖꓳ ꓡꓱ ꓦ ꓟꓬ ꓪꓴꓽ ꓖꓶ ꓕꓯ ꓠꓬ ꓮ ꓡꓲ ꓖꓶ ꓮꓽ ꓙꓵ ꓡꓰ ꓡꓯꓼ ꓙꓱ ꓓꓴ ꓥꓳ ꓐꓰ ꓐꓯ ꓞꓰꓻ ꓦ ꓗꓴ ꓠꓯ꓿ ꓖꓳ ꓡꓱ ꓟꓲ ꓖꓳ ꓗꓪ ꓪꓴꓽ ꓗꓷ ꓢꓲ ꓠꓲ ꓒꓴ ꓟ ꓑꓲ ꓡ ꓕꓯ ꓕꓲ ꓡꓯꓼ ꓫꓵ ꓮꓽ ꓠꓱ ꓦꓬꓼ ꓠꓬ ꓒꓴ ꓪ ꓥꓳ ꓦꓬꓼ ꓠꓬ ꓫꓸ ꓡ ꓫꓸ ꓡ ꓕꓲ ꓡꓯꓼ ꓫꓵ ꓗꓷ ꓕꓯ ꓬꓲ ꓢꓲ ꓟ ꓟ ꓟ ꓡꓰ ꓐꓯ ꓡꓰ ꓢꓯꓼ ꓖꓶ ꓮ ꓒꓴ ꓒ ꓪ ꓠꓬꓲ ꓡꓰ ꓮ ꓔꓯ ꓠꓬꓽ ꓜꓲ ꓡꓰ ꓟꓽ ꓢꓲ ꓟ ꓐꓯ ꓖꓴ ꓠꓯ ꓗꓪ ꓛꓳꓽ ꓠꓬꓽ ꓜꓲ ꓠꓲ ꓧꓶꓸ ꓕꓯ ꓕꓽ ꓕꓲ ꓣꓳ ꓠꓬ ꓮ ꓕꓽ ꓠꓽ ꓢꓲ ꓑꓳꓽ ꓟ ꓗꓶꓸ ꓒꓵꓽ ꓕꓲ ꓝꓲꓸ ꓟ ꓗꓪ ꓒꓴ ꓟ ꓗꓪ ꓕꓲ ꓠꓸ ꓘꓪ ꓛꓲ ꓔꓯꓹ ꓡ ꓐꓴ ꓙꓳ꓿ ꓮ ꓔꓯ ꓒꓯꓼ ꓐꓴ ꓢꓲ ꓡꓱꓸ ꓬꓰ ꓕꓲ ꓡꓰ ꓠꓸ ꓘꓪ ꓟ ꓗꓪ ꓕꓲ ꓡꓰ ꓚꓰꓼ ꓙꓳ꓿ ꓮ ꓕꓽ ꓬꓲ ꓢꓲ ꓟ ꓟ ꓖꓳ ꓗꓪ ꓙꓳ ꓡ ꓢꓲ ꓕꓲ ꓛꓳꓽ ꓢꓲ ꓮ ꓠꓯ ꓮ ꓒꓴ ꓒꓳꓹ ꓐꓯ ꓙꓳ꓿ ꓠꓴ ꓢꓯꓼ ꓟ ꓞꓰꓻ ꓤ ꓟ ꓢ ꓡ ꓗꓹ ꓟ ꓕꓲ ꓗꓹ ꓩꓴ ꓡ ꓠꓴ ꓚ ꓙꓳ ꓠꓯ ꓮ ꓡ ꓟꓶ ꓡꓳ ꓙꓳ꓿ ꓪꓴ-ꓢ ꓮ ꓡ ꓗꓹ ꓟ ꓡꓰ ꓠꓲ ꓗꓹ ꓠꓬꓲ ꓗꓹ ꓠꓬꓲ ꓜꓲ ꓕꓲ ꓗꓪ ꓡꓰ ꓘꓴꓽ ꓘꓴꓽ ꓗꓷ ꓬꓰ ꓠꓴ ꓙꓽ ꓖꓶ ꓡꓰ ꓐꓯ ꓐꓯ ꓒꓴ ꓠꓲ ꓪꓴꓸ ꓡꓰ ꓚ ꓗꓹ ꓠꓬꓲ ꓠꓬꓲ ꓜꓲ ꓕꓲ ꓞꓳ ꓤ ꓟ ꓖꓶ ꓠꓲꓹ ꓟ ꓟ ꓡ ꓠꓴ ꓪꓽ ꓙꓳ ꓛꓱꓽ ꓛꓱꓽ ꓔꓲ ꓗ ꓡ ꓛꓱꓽ ꓟ ꓣꓳ ꓠꓬꓲ ꓠꓬꓲ ꓤ ꓟꓽ ꓙꓳ ꓠꓬꓲ ꓖꓶ ꓟ ꓥ꓿ ꓖ ꓮ-ꓠ-ꓠꓲ ꓢ-ꓒꓲ-ꓡ ꓟꓲ ꓕꓲ ꓧꓶꓹ ꓓꓽ ꓟ ꓚꓱꓹ ꓕꓯ ꓖ ꓡꓰ ꓡꓰ ꓐꓯ ꓧꓪ ꓢ ꓮ ꓐꓶ ꓒꓴ ꓟ ꓡꓰ ꓡꓯ ꓐꓯ ꓟꓽ ꓖꓪ ꓙꓱ ꓧꓪ ꓒꓵꓽ ꓟꓽ ꓚꓳ꓿ ꓮ ꓦꓴ ꓐꓯ ꓠꓲ ꓖꓯ ꓝꓲ ꓓꓴ ꓖꓶ ꓟꓽ ꓢꓷꓸ ꓓꓳ ꓬꓰ ꓕꓲ ꓐꓱ ꓟꓽ ꓫꓬꓹ ꓕꓲ ꓐꓱ ꓟꓽ ꓔꓯꓹ ꓡꓯ ꓐꓯ ꓕꓯ ꓪꓴ-ꓢ ꓦ ꓟ ꓠꓲ ꓒꓲ-ꓕꓱ ꓔꓯ ꓟꓸ ꓖꓶ ꓪ ꓮ ꓡꓲ ꓐꓯ ꓠꓴ ꓬꓰˍ ꓟ ꓟꓲꓽ ꓕꓱ ꓟ ꓠꓬ ꓪꓴ-ꓢ ꓔꓯ ꓡꓰ ꓐꓯ ꓗꓶꓸˍ ꓟ ꓥ ꓡꓳ ꓕꓱ ꓡꓱ ꓐꓯ꓿ ꓖꓳ ꓡꓱ ꓠꓬꓲ ꓟꓽ ꓗꓶꓸ ꓚꓰꓼ ꓐꓯ ꓠꓬ ꓠꓬꓲꓽ ꓣꓳ ꓡꓱ ꓮ ꓡꓲ ꓟꓽ ꓗꓷ ꓡꓰꓳ꓿ ꓗꓶꓸ ꓗꓷ ꓟ ꓑꓶꓸ ꓓꓴ ꓮ-ꓠ-ꓠꓲ-ꓬ ꓖꓶ ꓧꓪꓽ ꓗꓳ ꓓꓱ ꓡꓳꓹ ꓪ꓿ ꓢ-ꓒꓲ-ꓡꓷ ꓥ ꓟꓲ ꓧꓪꓽ ꓗꓳ ꓓꓱ ꓡꓳꓹ ꓪ꓿ ꓖꓳ ꓡꓱ ꓠꓬꓲ ꓕꓱ ꓟ ꓠꓬ ꓢꓴ ꓥꓳ ꓐꓯ ꓠꓬ ꓔ ꓚꓬꓲ ꓗꓷ ꓟ ꓟꓽ ꓓ ꓟꓽ ꓢ ꓔꓱꓹ ꓔꓱꓹ ꓗꓷ ꓟ ꓕꓱ ꓡꓱ ꓗꓷ ꓡꓰ ꓪ꓿ ꓖꓳ ꓟ ꓪꓴꓸ ꓠꓬꓲ ꓠꓬꓲꓽ ꓣꓳ ꓡꓱꓸꓼ ꓠꓬ ꓫꓵꓻ ꓘꓪꓽ ꓡꓰ ꓟ ꓥꓳ ꓥ꓿ ꓖꓳ ꓡꓱ ꓠꓬꓲ ꓗꓷ ꓟ ꓕꓱ ꓟ ꓥ ꓟꓲ ꓖꓯ ꓕꓲ ꓧꓪꓹ ꓗꓷ ꓗꓷ ꓥ ꓟꓲ ꓠꓬꓲꓽ ꓢ ꓧꓪꓸ ꓠꓬ ꓣꓳ ꓗꓷ ꓓꓴ ꓟꓽ ꓥ ꓐꓯ ꓟ ꓔꓯ ꓡꓳꓸ ꓟꓳ ꓓ ꓥ꓿ ꓝꓮꓲ ꓕꓲ ꓫꓵꓽ ꓪꓴ-ꓢ ꓠꓲꓹ ꓜꓳˍ ꓟ ꓠꓬ ꓥꓶˍ ꓟ ꓡ ꓞꓳ ꓜꓲꓼ ꓓꓴ ꓔꓯ ꓪꓴ-ꓢ ꓠꓲꓹ ꓜꓳˍ ꓡꓳ꓿ ꓟꓴꓽ ꓖꓪ ꓕꓳ 26 ꓕꓱ 5 ꓝꓲꓸ ꓗꓪ ꓕꓱ ꓡꓱ ꓐꓯˍ꓾ ꓥꓪ ꓠꓬ ꓥꓶˍ ꓟ ꓬꓰ-ꓢꓴ ꓜꓲꓼ ꓓꓴ ꓔꓯ ꓠꓲꓹ ꓜꓳ ꓢꓲ ꓞꓳ ꓥꓶ ꓐꓴˍ ꓐꓰ ꓟꓽ ꓠꓬꓲ ꓠꓸ ꓠꓬꓲ ꓕꓱ ꓗꓪ ꓡꓰ ꓐꓯˍ꓾ ꓥꓶˍ ꓟ ꓜꓲꓼ ꓓꓴ ꓔꓯ ꓪꓴ-ꓢ ꓠꓲꓹ ꓜꓳˍ ꓡꓳ꓿ ꓮ ꓟ ꓓꓵꓽ ꓙꓽ ꓛꓲ ꓡ ꓕꓽ꓾ ꓮꓸ ꓫꓵ ꓕꓲ ꓟ ꓓꓵꓽ ꓙꓽ ꓛꓲ ꓡ ꓕꓽ꓾ ꓮꓲ-ꓢꓲ ꓕꓱ ꓡꓱ ꓫꓵꓽ ꓔꓯ ꓪꓴ-ꓢ ꓠꓲꓹ ꓜꓳˍ꓿ ꓮꓲ-ꓢꓲ ꓕꓲ ꓟ ꓠꓬ ꓡꓰ ꓐꓯˍ꓾ ꓢꓴ ꓔꓯ ꓐꓬ ꓡꓰ ꓠꓹ ꓟ꓾ ꓢꓴ ꓔꓯ ꓟꓶꓽ ꓡꓰ ꓠꓹ ꓟ꓾ ꓢꓴ ꓔꓯ ꓮ ꓡꓲ ꓢꓲ ꓢꓰꓼ ꓠꓹ ꓟ꓾ ꓦ ꓡꓱ ꓢꓲ ꓮ ꓡꓲ ꓗꓸ ꓧꓪ ꓠꓹ ꓟ ꓐꓱ ꓮꓲ-ꓢꓲ ꓕꓲ ꓟ ꓠꓬ ꓠꓬꓲꓸ ꓟꓲ ꓟꓲ ꓠꓯ ꓗꓪ ꓠꓻ ꓫꓵꓽ ꓑꓷꓼˍ ꓟ ꓡꓰ ꓑꓷꓼ ꓡ ꓠꓬꓲ ꓪ꓿ ꓝꓮꓲ ꓠꓬ ꓟꓲ ꓠꓯ ꓗꓪ ꓟ ꓟꓴ-ꓢꓲ-ꓡꓲ ꓐꓴ ꓗꓸ ꓧꓪ ꓟ꓾ ꓥ ꓠꓬ ꓢꓴ ꓔꓯ ꓧꓶꓽ ꓚꓱꓹ ꓓꓶꓽˍ ꓟ꓾ ꓥ ꓠꓬ ꓢꓴ ꓔꓯ ꓖꓳꓼ ꓤ ꓠꓹ ꓟ ꓚꓳꓹ ꓬꓰˍ ꓟ꓾ ꓥ ꓠꓬ ꓢꓴ ꓔꓯ ꓮ ꓡꓲ ꓢꓲ ꓮ ꓡꓲ ꓐꓯ ꓢꓴ ꓔꓯ ꓙꓵꓽ ꓪ ꓣꓴ ꓞꓰꓻ ꓠꓹ ꓟ ꓟꓲꓽ ꓬꓰˍ ꓟ꓾ ꓕꓱ ꓡꓱ ꓫꓵꓽ ꓖꓪꓽ ꓙꓱ ꓜꓴꓽ ꓔꓯ ꓠꓬ ꓪꓴ-ꓢ ꓮꓽ ꓘꓶꓸ ꓠꓲꓹ ꓜꓳˍ ꓕꓱ ꓡꓱ ꓐꓯˍ꓿ ꓖꓳ ꓡꓱ ꓠꓬꓲ ꓛꓳꓽ ꓒꓯꓹ ꓐꓴ ꓣꓳ ꓖꓶ ꓮꓽ ꓟꓬꓹ ꓧꓪꓹ ꓬꓲ ꓜꓴꓻ ꓕꓱ ꓡꓱ ꓜꓲꓼˍ ꓕꓯ ꓳ ꓣꓳ ꓟ ꓔꓯ ꓮ ꓡꓲ ꓡꓯ ꓐꓯ ꓳ ꓜꓴꓻ ꓟ ꓢꓴ ꓔꓯ ꓚꓬꓸ ꓟ ꓖꓶ ꓣꓳ ꓖꓶ ꓔꓯ ꓞꓰꓽ ꓠꓽ ꓔ ꓐꓷˍ ꓕꓱ ꓪꓸ ꓠꓲꓽ ꓠꓲꓽ ꓪ ꓔꓲ ꓖꓶ ꓣꓳ ꓠꓯꓸꓼ ꓗꓪ ꓟꓲꓽ ꓬꓰ ꓡ ꓟ ꓥ꓿ ꓮ ꓡꓲ ꓖꓶ ꓫꓸ ꓠꓽ ꓛꓬ ꓪ ꓕꓱ ꓧꓪ ꓖꓶ ꓠꓲ ꓬꓲ ꓟꓶꓽ ꓗꓪ ꓠꓯ ꓙꓲˍ ꓟ ꓠꓯꓸ ꓐꓯ ꓘꓶꓽ ꓟ ꓬꓲ ꓟꓶꓽ ꓢꓰꓼ ꓠꓽ ꓔ ꓐꓷ꓿ ꓟ ꓔꓯ ꓠꓯ ꓟꓽ ꓙꓲˍ ꓟ ꓟꓶꓽ ꓢꓰꓼ ꓔꓯ ꓠꓯ ꓬꓲ ꓘꓶꓽ ꓟ ꓣꓳ ꓪꓴꓸ ꓠꓶˍ ꓜꓰ ꓔꓯ ꓦꓯꓸ ꓠꓬ ꓘꓳ ꓖꓶ ꓡ ꓗꓴˍ ꓠꓲ ꓟꓬ ꓗꓴˍ ꓖꓶ꓿ ꓮꓽ ꓢꓳꓸ ꓣꓱꓽ ꓠꓯ ꓕꓱ ꓠꓽ ꓬꓲ ꓤ ꓠꓬꓲ ꓟ ꓒ ꓢꓽ ꓟ ꓣꓳ ꓔꓯ ꓓꓵꓽ ꓡ ꓗꓴˍ꓿ ꓖꓳ ꓟ ꓑꓶꓸ ꓓꓴ ꓕꓱ ꓗꓪ ꓡꓳꓸ ꓠꓬꓲ ꓕꓯ ꓠꓬ ꓥꓶˍ ꓟ ꓜꓲꓼ ꓓꓴ ꓔꓯ ꓪꓴ-ꓢ ꓠꓲꓹ ꓜꓳˍ ꓡꓳ ꓥ꓿ ꓗꓴꓷꓼ ꓢꓲ ꓒꓽ ꓔꓯ ꓒꓳꓹ ꓔꓳ ꓠꓹ ꓟ ꓛꓬꓼ ꓤ ꓢꓴ ꓟꓲ ꓠꓯ ꓗꓪ ꓟ ꓦ ꓡꓱ ꓛꓱꓽ ꓔꓯ ꓗꓸ ꓧꓪ ꓠꓲꓹ ꓫꓵ ꓢꓴ ꓕꓱ ꓡꓱ ꓫꓵꓽ ꓥꓶˍ ꓟ ꓜꓲꓼ ꓓꓴ ꓔꓯ ꓪꓴ-ꓢ ꓮꓽ ꓘꓶꓸ ꓠꓲꓹ ꓜꓳˍ ꓡꓳ꓿ ꓮ ꓡꓲ ꓫꓵ ꓐꓯ ꓠꓴ ꓞꓳ ꓤ ꓔꓯ ꓟꓶꓽ ꓡꓰ ꓠꓹ ꓟ꓾ ꓞꓳ ꓤ ꓔꓯ ꓟꓲ ꓓꓳꓽ ꓐꓬ ꓡꓰ ꓠꓹ ꓟ꓾ ꓞꓳ ꓤ ꓔꓯ ꓢꓰꓼ ꓠꓹ ꓟ ꓚꓳꓽ ꓬꓰ ꓥ ꓟ ꓐꓴ ꓪꓴ-ꓢ ꓟꓽ ꓠꓲꓹ ꓜꓳ ꓠꓬ ꓮ ꓡꓲ ꓬꓰ ꓟꓽ ꓠ ꓪ꓿ ꓪꓴ-ꓢ ꓠꓬ ꓕꓱ ꓡꓱ ꓫꓵꓽ ꓔꓯ ꓪꓴ-ꓢ ꓮꓽ ꓘꓶꓸ ꓠꓲꓹ ꓜꓳ ꓥ ꓕꓱ ꓡꓱ ꓐꓯˍ ꓥ꓿ ꓝꓮꓲ ꓕꓲ ꓘꓶꓽ ꓠꓬ ꓟꓴꓽ ꓖꓪ ꓕꓳ ꓶ 101 ꓕꓱ 3 ꓝꓲ꓿ ꓝꓮꓲ ꓕꓲ ꓫꓵꓽ ꓠꓲꓹ ꓜꓳ ꓕꓲ ꓟ ꓔꓯ ꓙꓳˍ ꓢꓲ ꓐꓷˍ꓿ 101 ꓕꓱ 3 ꓝꓲ ꓗꓪ ꓕꓱ ꓡꓱ ꓐꓯˍ꓿ ꓥꓪ ꓟꓲꓽ ꓙꓬ ꓗꓪ ꓟꓽ ꓙꓲˍ ꓟ ꓮꓸ ꓫꓵˍ ꓟꓲ ꓟꓽ ꓙꓳ ꓝꓲ꓿ ꓒꓳꓹ ꓬꓲꓼ ꓙꓰ ꓢꓴ ꓐꓴ ꓬꓰˍ ꓟ ꓟꓬꓱꓽ ꓔꓯ ꓥꓪ ꓠꓲꓹ ꓜꓳˍ ꓡꓳ꓿ ꓥꓪ ꓠꓬ ꓬꓲ ꓪꓽ ꓐꓰ ꓑꓯꓹ ꓡꓯꓽ ꓘꓳ ꓬꓰ ꓠꓲꓹ ꓟꓽ ꓫꓵ꓿ ꓕꓱ ꓗꓪ ꓡꓰ ꓐꓯˍ ꓒꓳꓹ ꓬꓲꓼ ꓙꓰ ꓢꓴ ꓮꓸ ꓫꓵ ꓐꓴ ꓓꓴ ꓪꓴ-ꓢ ꓠꓲꓹ ꓜꓳˍ꓿ ꓔꓱꓹˍ ꓟ ꓔꓯ ꓢꓷꓸ ꓡꓰꓳ꓿ ꓪꓴ-ꓢ ꓕꓲ ꓣꓳ ꓙꓳˍ ꓟ ꓖꓶ ꓢꓷꓸ ꓡꓰꓳ꓿ ꓪꓴ-ꓢ ꓠꓬ ꓢꓯꓼ ꓟꓬ ꓝꓸ ꓖꓶ ꓢꓴ ꓥ ꓟ ꓖꓶ ꓢꓷꓸ ꓡꓰꓳ꓿ ꓪꓴ-ꓢ ꓠꓬ ꓐꓯ ꓟꓴ ꓘꓶꓽ ꓢꓴ ꓥ ꓟ ꓖꓶ ꓢꓷꓸ ꓡꓰꓳ꓿ ꓪꓴ-ꓢ ꓠꓬ ꓣꓳ ꓔꓯ ꓕꓲ ꓠꓬꓲ ꓐꓱ ꓶ ꓕꓲ ꓠꓬꓲ ꓜꓽ ꓓꓴ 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 ꓖꓶ ꓢꓴ꓾ ꓣꓳ ꓢꓯꓼ ꓟꓬ ꓔꓯ ꓡꓳꓸ ꓙ ꓢꓴ ꓫꓬꓻ ꓙ ꓢꓴ ꓥ ꓟ ꓢꓷꓸ ꓡꓰꓳ꓿ ꓢꓷꓸ ꓡꓰ ꓗꓸ ꓠꓯꓸ ꓟꓲ ꓗꓽ ꓟꓽ ꓫꓵꓸ ꓫꓵꓸ ꓗꓸ ꓠꓯꓸ ꓔꓶ ꓔꓶ ꓢꓲ ꓠꓲ ꓙꓲˍ ꓟ ꓕꓱ ꓡꓱ ꓫꓵꓽ ꓒꓳꓹ ꓬꓲꓼ ꓙꓰˍ ꓟ ꓕꓱ ꓟ ꓔꓯ ꓪꓴ-ꓢ ꓮꓽ ꓘꓶꓸ ꓠꓲꓹ ꓜꓳˍ ꓡꓳ ꓕꓱ ꓡꓱ ꓐꓯˍ ꓥ꓿ ꓖꓳ ꓡꓱ ꓠꓬꓲ ꓮꓽ ꓟ ꓠꓲꓹ ꓜꓳˍ ꓟꓲ ꓮꓽ ꓟ ꓓꓵꓽ ꓙ ꓒꓳꓹ ꓬꓲꓼ ꓙꓰˍ ꓟꓲ ꓪꓴ-ꓢ ꓟꓲꓽ ꓙꓬ ꓗꓪ ꓒꓳꓹ ꓬꓲꓼ ꓡ ꓠ ꓗꓹ ꓡꓳ ꓥ꓿ ꓮꓸ ꓫꓵ ꓐꓯ ꓕꓱ ꓡꓱ ꓫꓵꓽ ꓠꓬꓲ ꓒꓴ ꓒꓴ ꓬꓲ ꓢꓷꓸ ꓢꓷꓸ ꓕꓱ ꓡꓱ ꓬꓰ ꓗꓷ ꓟ ꓑꓶꓸ ꓓꓴ ꓪꓴ-ꓢ ꓟꓲꓽ ꓙꓬ ꓗꓪ ꓮꓽ ꓘꓶꓸ ꓠꓲꓹ ꓜꓳ ꓓꓴ ꓒꓬꓱꓼ ꓡꓳ ꓥ꓿ ꓦꓲ ꓐꓬꓱ ꓕꓳ 2 ꓕꓱ 3 ꓝꓲ ꓠꓯꓸ ꓗꓪ ꓢꓯꓼ ꓟꓬ ꓝꓸ ꓟ ꓣꓱꓽ ꓛꓰ ꓕꓱ ꓟ ꓔꓯ ꓟꓳꓻ ꓟꓽ ꓟꓵ ꓢꓲ ꓠꓬꓲ ꓡꓲꓹ ꓙꓰ ꓠꓹ ꓟ ꓬꓲ ꓚꓱꓹ ꓟꓽ ꓙꓳ ꓕꓱ ꓡꓱ ꓐꓯˍ꓿ ꓖꓳ ꓡꓱ ꓠꓬꓲ ꓕꓱ ꓡꓱ ꓫꓵꓽ ꓪꓴ-ꓢ ꓚꓴꓽ ꓗꓪ ꓐꓰ ꓧꓹ ꓙꓰ ꓢꓴ ꓒꓳꓹ ꓬꓰ ꓙꓰ ꓢꓴ ꓕꓱ ꓫꓵꓽ ꓠꓽ ꓮ ꓡꓲ ꓥ ꓟꓲ ꓡꓲꓹ ꓙꓰ ꓚꓱꓹ ꓟꓽ ꓙꓳ꓿ ꓖꓳ ꓡꓱ ꓥ ꓟꓲ ꓞꓳ ꓤ ꓕꓲ ꓫꓵꓽ ꓠꓽ ꓔꓱꓹˍ ꓟ ꓔꓯ ꓢꓷꓸ ꓡꓰ ꓗꓸ ꓠꓯꓸ ꓒꓳꓹ ꓬꓲꓼ ꓙꓰ ꓢꓴ ꓕꓱ ꓟ ꓠꓽ ꓒꓳꓹ ꓬꓲꓼ ꓡ ꓠꓹ ꓟ ꓮꓽ ꓘꓶꓸ ꓫꓸ ꓐꓷˍ꓿ ꓥꓪ ꓠꓴꓽ ꓟꓵꓽ ꓗꓪ ꓞꓳ ꓟꓳꓽ ꓕꓲ ꓣꓳ ꓙꓳˍ꓿ ꓥꓪ ꓠꓴꓽ ꓮꓽ ꓐꓽ ꓠꓲꓹ ꓐꓯ ꓕꓯ ꓟꓸ ꓒ ꓥ ꓙꓳ꓿ ꓟꓸ ꓒ ꓥ ꓢꓲ ꓗꓸ ꓠꓯꓸ ꓗꓸ ꓠꓯꓸ ꓕꓯ ꓠꓯ ꓒꓳꓹ ꓬꓲꓼ ꓙꓰ ꓣꓳ ꓫꓬꓼ ꓠꓯ ꓒꓳꓹ ꓬꓲꓼ ꓙꓰ ꓕꓯ ꓗꓸ ꓠꓯꓸ ꓠꓬꓲ ꓘꓳꓼ ꓛꓲ ꓟꓳꓻ ꓕꓽ ꓠꓽ ꓮꓸ ꓟꓶ ꓡꓶꓹ ꓠꓯ ꓠꓯꓳ ꓞꓳ ꓤ ꓔꓯ ꓖꓶ ꓬꓲ ꓪꓽ ꓠꓬꓲ ꓟ ꓪꓴꓸ ꓒꓵꓽ ꓢꓰꓽ ꓟꓽ ꓥ꓿ ꓪꓴ-ꓢ ꓔꓯ ꓟꓽ ꓪꓴ-ꓢ ꓔꓯ ꓔꓲ ꓒꓳꓹ ꓬꓲꓼ ꓙꓰ ꓕꓽ ꓠꓽ ꓛꓱꓽ ꓟ ꓖꓶ ꓠꓯ ꓠꓯꓳ ꓮꓸ ꓟꓶ ꓡꓶꓹ ꓠꓯ ꓠꓯꓳ ꓮ ꓟꓬꓹ ꓫꓵꓽ ꓗꓷ ꓢꓲ ꓠꓲ ꓮ ꓐꓽ ꓡꓰ ꓮꓽ ꓘꓶꓸ ꓙꓬ ꓖꓳ ꓣꓳ ꓐꓯ ꓗꓸ ꓠꓯꓸ ꓕꓯ ꓡꓳ ꓡꓰ ꓒꓳꓹ ꓬꓲꓼ ꓙꓰ ꓢꓲ ꓡꓳ ꓡꓰ ꓫꓵꓽ ꓪ ꓪꓴꓸ ꓡꓰ ꓗꓽ ꓣꓳ ꓫꓵꓽ ꓥ ꓐꓷ꓿ ꓪꓴꓸ ꓟ ꓑꓶꓸ ꓓꓴ ꓪꓴ-ꓢ ꓦ ꓟ ꓔꓲ ꓠꓲ ꓣꓳ ꓔꓯ ꓕꓽ ꓠꓯ ꓝꓮꓲ ꓕꓲ ꓧꓪꓹ ꓠꓲ ꓠꓲꓽ ꓪ ꓔꓲ ꓠꓲ ꓟꓲꓽ ꓬꓰ ꓟ ꓑꓶꓸ ꓓꓴ ꓒꓴ ꓕꓲ ꓧꓪꓹ ꓒꓳꓹ ꓬꓲꓼ ꓡ ꓠꓹ ꓟ ꓐꓱ ꓠꓽ ꓮꓽ ꓘꓶꓸ ꓫꓸ ꓔ ꓪꓳ ꓫꓵꓽ ꓔꓲ ꓥ ꓐꓷ꓿ ꓖꓳ ꓟ ꓑꓶꓸ ꓓꓴ ꓡꓯꓼ ꓫꓵ ꓒꓳꓹ ꓬꓲꓼ ꓬꓰ ꓢꓴ ꓮꓽ ꓟ ꓙꓳˍ ꓟꓲ ꓡꓯꓼ ꓫꓵ ꓢꓯꓼ ꓖꓶ ꓪ ꓡꓰ ꓝꓲ ꓡꓯ꓿ ꓮ ꓟꓶ ꓬꓲ ꓟꓶ ꓕꓲ ꓘꓶꓽ ꓗꓪ ꓠꓬ ꓪꓴ-ꓢ ꓠꓲꓹ ꓜꓳˍ ꓟ ꓝꓮꓲ ꓕꓲ ꓫꓵꓽ ꓡ ꓟ ꓠꓬ ꓛꓳꓼ ꓘꓶꓽ ꓕꓲ ꓙꓳˍ ꓢꓲ ꓙꓳ꓿ ꓥꓳ ꓙꓱ ꓕꓳ ꓶ 6 ꓕꓱ ꓗꓪ ꓡꓳꓸ ꓠꓬꓲ ꓡꓯ꓿ ꓪꓴ-ꓢ ꓠꓲꓹ ꓜꓳˍ ꓟ ꓬꓲ ꓟꓶꓽ ꓗꓪ ꓛꓳꓼ ꓘꓶꓽ ꓕꓲ ꓩꓴ ꓔ ꓡ ꓢꓲ ꓐꓷˍ ꓗꓪ ꓡꓰ ꓐꓯˍ ꓢꓲ ꓥꓳ ꓙꓱ ꓕꓳ ꓶ 6 ꓕꓱ 16 ꓝꓲꓸ ꓗꓪ ꓐꓰ 19 ꓝꓲꓸ ꓗꓪ ꓪꓴ-ꓢ ꓠꓲꓹ ꓜꓳˍ ꓟ ꓛꓳꓼ ꓘꓶꓽ ꓙꓳˍ ꓥ ꓐꓯˍ꓿ ꓮꓽ ꓙꓵ ꓢꓴ ꓗꓸ ꓠꓯꓸ ꓢꓲ ꓗꓪ ꓐꓯ ꓛꓳ ꓓꓴ ꓬꓲ ꓡꓯ꓿ ꓪꓴ-ꓢ ꓠꓲꓹ ꓜꓳˍ ꓟ ꓛꓳ ꓫꓵꓽ ꓙꓳˍ ꓡꓳ꓿ ꓬꓲ ꓠꓲꓹ ꓒꓳꓹˍ ꓟ ꓫꓵꓽ ꓫꓵꓽ ꓙꓳˍ ꓡꓳ꓿ ꓖꓳ ꓟ ꓠꓬ ꓟꓳꓻ ꓟꓽ ꓟꓵˍ ꓟ ꓟꓬ ꓢꓶꓽ ꓗꓶꓸˍ ꓟ ꓡ ꓛꓱ ꓛꓬꓻ ꓖꓴ ꓟꓽ ꓙꓳ ꓢꓴ ꓔꓯ ꓢꓰꓼˍ ꓟ ꓡꓯꓼ ꓒꓯꓹ ꓥꓶˍ ꓟ ꓚꓴꓽ ꓬꓲꓹ ꓓꓶꓽˍ ꓟ ꓠꓲꓹ ꓟ ꓝꓴꓲ ꓬꓰ ꓠꓹ ꓟ ꓔꓷꓹ ꓙꓰˍ ꓟ ꓛꓲ ꓒꓯꓹ ꓟꓽ ꓔꓱꓹˍ ꓟ ꓢꓷꓸ ꓙ ꓟꓳ ꓙˍ ꓟ ꓬꓲꓼ ꓤ ꓠꓬꓲ ꓤ ꓗꓳ ꓡꓳ ꓗꓪ ꓢꓯꓼ ꓡꓯꓽ ꓘꓳ ꓚꓱꓹ ꓓꓳ ꓡ ꓝꓲˍ ꓟ ꓕꓱ ꓟꓬ ꓫꓵꓽ ꓥ ꓡꓳ꓿ ꓕꓱ ꓟꓬ ꓫꓵꓽ ꓟ ꓔꓯ ꓖꓶ ꓪꓴ-ꓢ ꓖꓳ ꓡꓱ ꓠꓲꓹ ꓜꓳˍ ꓥ꓿ ꓥ ꓕꓱ ꓗꓪ ꓟꓳꓻ ꓟꓽ ꓟꓵˍ ꓟ ꓟꓬ ꓢꓶꓽ ꓗꓶꓸˍ ꓟ ꓡ ꓛꓱ ꓛꓬꓻ ꓖꓴ ꓟꓽ ꓙꓳ ꓔꓯ ꓢꓰꓼˍ ꓟ ꓡꓯꓼ ꓒꓯꓹ ꓥꓶˍ ꓟ ꓚꓴꓽ ꓬꓲꓹ ꓓꓶꓽˍ ꓟ ꓠꓲꓹ ꓟ ꓝꓴꓲ ꓬꓰ ꓠꓹ ꓟ ꓔꓷꓹ ꓙꓰˍ ꓟ ꓛꓲ ꓒꓯꓹ ꓟꓽ ꓔꓱꓹˍ ꓟ ꓢꓷꓸ ꓙ ꓟꓳ ꓙˍ ꓟ ꓬꓲꓼ ꓤ ꓠꓬꓲ ꓤ ꓐꓴ ꓔꓯ ꓢꓰꓼ ꓡꓯꓽ ꓘꓳ ꓓꓳ ꓬꓲ ꓚꓱꓹ ꓫꓬꓹ ꓔ ꓟ ꓮꓸ ꓔꓳꓸ ꓝꓲ ꓖꓶ ꓢꓴ ꓟꓽ ꓧꓹ ꓟ ꓔꓯ ꓮꓸ ꓔꓳꓸ ꓝꓲ ꓖꓶ ꓢꓴ ꓕꓱ ꓡꓱ ꓫꓵꓽ ꓮꓽ ꓙꓵ ꓥ ꓟꓲ ꓪꓴ-ꓢ ꓠꓲꓹ ꓜꓳˍ ꓥ꓿ ꓕꓱ ꓡꓱ ꓐꓯˍ ꓟ ꓑꓶꓸ ꓓꓴ ꓛꓳ ꓒꓯꓹ ꓐꓴ ꓣꓳ ꓜꓲ ꓦꓬꓼ ꓠꓬꓲ ꓠꓯ ꓗꓪ ꓣꓳ ꓥ ꓟꓲ ꓕꓲ ꓫꓵꓽ ꓟꓽ ꓥ ꓕꓲ ꓫꓵꓽ ꓣꓳ ꓜꓲ ꓠꓯꓸꓼ ꓗꓪ ꓔꓶꓹ ꓕꓯ ꓡ ꓗꓴ ꓟꓽ ꓥ꓿ ꓣꓳ ꓜꓲ ꓖ ꓟꓲ ꓔꓯ ꓗꓴꓸ ꓙꓰ ꓠ ꓔ ꓟ ꓑꓶꓸ ꓓꓴ ꓕꓲ ꓫꓵꓽ ꓟꓽ ꓥ ꓕꓲ ꓫꓵꓽ ꓣꓳ ꓜꓲ ꓠꓯꓸꓼ ꓗꓪ ꓕꓱ ꓡꓱ ꓔꓶꓹ ꓕꓯ ꓡ ꓗꓴ ꓥ꓿ ꓖꓳ ꓡꓯ ꓣꓳ ꓪꓴ-ꓢ ꓐꓯ ꓘꓶꓽ ꓗꓪ ꓐꓰ ꓣꓳ ꓡꓳꓸ ꓠꓬꓲ ꓢꓲ ꓠꓬꓲ ꓮ ꓡꓲ ꓕꓲ ꓫꓵꓽ ꓟ ꓗꓪ ꓣꓳ ꓮ ꓡꓲ ꓫꓬꓹ ꓔꓱꓹ ꓠ ꓔ ꓐꓷˍ ꓐꓯˍ ꓟ ꓣꓳ ꓓꓵꓽ ꓙꓽ ꓓꓴ ꓬꓰ ꓡꓯ꓿ ꓬꓲ ꓪꓴꓸ ꓕꓲ ꓫꓵꓽ ꓠꓬ ꓟꓽ ꓔꓱꓹˍ ꓟ ꓞꓰꓻ ꓓꓴ ꓙꓳ ꓓꓴ ꓬꓯꓼˍ ꓟ ꓔꓯ ꓪꓴ-ꓢ ꓠꓲꓹ ꓜꓳˍ ꓡꓳ ꓕꓱ ꓡꓱ ꓐꓯˍ ꓥ꓿ ꓠꓬꓲ ꓘꓶꓻ ꓕꓲ ꓘꓶꓻ ꓗꓪ ꓠꓬ ꓖꓳ ꓠꓲꓹ ꓣꓱꓽ ꓢꓴ ꓔꓯ ꓪꓴ-ꓢ ꓠꓲꓹ ꓜꓳˍ ꓡꓳ ꓕꓱ ꓡꓱ ꓐꓯˍ ꓥ꓿ ꓢ ꓘꓶꓻ ꓕꓲ ꓘꓶꓻ ꓗꓪ ꓠꓬ ꓗꓶꓸˍ ꓟ ꓔꓯ ꓠꓬ ꓪꓴ-ꓢ ꓠꓲꓹ ꓜꓳˍ ꓡꓳ ꓕꓱ ꓡꓱ ꓐꓯˍ ꓥ꓿ ꓝꓮꓲ ꓡꓲ ꓘꓶꓻ ꓕꓲ ꓘꓶꓻ ꓗꓪ ꓠꓬ ꓥꓶˍ ꓟ ꓜꓲꓼ ꓓꓴ ꓜꓲꓼ ꓔꓬ ꓢꓴ ꓡ ꓞꓳ ꓔꓯ ꓪꓴ-ꓢ ꓠꓲꓹ ꓜꓳˍ ꓡꓳ ꓕꓱ ꓡꓱ ꓐꓯˍ꓿ ꓝꓮꓲ ꓕꓲ ꓘꓶꓻ ꓗꓪ ꓠꓬ ꓪꓴ-ꓢ ꓔꓯ ꓟꓳꓸ ꓒꓳꓹ ꓬꓲꓼ ꓙꓰ ꓢꓴ ꓔꓯ ꓪꓴ-ꓢ ꓠꓲꓹ ꓜꓳˍ ꓡꓳ ꓐꓯˍ꓿ ꓝꓮꓲ ꓫꓵꓽ ꓘꓶꓻ ꓕꓲ ꓘꓶꓻ ꓗꓪ ꓠꓬ ꓪꓴ-ꓢ ꓠꓲꓹ ꓜꓳˍ ꓟ ꓛꓳꓽ ꓘꓶꓽ ꓙꓳˍ ꓡꓳ ꓕꓱ ꓡꓱ ꓐꓯˍ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓬꓼ ꓠꓯ ꓗꓪ ꓣꓳ ꓠꓬ ꓛꓳꓽ ꓒꓯꓹ ꓐꓰ ꓙꓻ ꓡꓯꓽ ꓘꓳ ꓠ ꓔ꓿ ꓕꓲ ꓧꓪꓹ ꓧꓪ ꓛꓳꓽ ꓒꓯꓹ ꓗꓪ ꓐꓰ ꓕꓲ ꓧꓪꓹ ꓠꓲꓹ ꓟ ꓮ ꓔꓯ ꓗꓹ ꓟ ꓛꓲ ꓓꓴ ꓖꓴ ꓙꓳ ꓡ ꓗꓴ꓿ ꓕꓲ ꓧꓪꓹ ꓧꓪ ꓮ ꓡꓲ ꓫꓵꓽ ꓗꓷ ꓡꓰ ꓥ ꓟꓲ ꓬꓲ ꓙꓲˍ ꓟ ꓧꓳꓹ ꓡꓰ ꓠꓹ ꓟ ꓙꓲˍ ꓟ ꓪꓴ-ꓢ ꓟꓲꓽ ꓙꓬ ꓗꓪ ꓧꓳꓹ ꓜꓳꓽ ꓡꓰ ꓠꓹ ꓟ ꓐꓱ ꓣꓳ ꓟꓲ ꓠꓯ ꓗꓪ ꓢꓯꓸ ꓔꓬ ꓟ ꓦꓬꓼ ꓠꓯ ꓗꓪ ꓪꓴ-ꓢ ꓣꓳ ꓔꓯ ꓟꓽ ꓠꓲꓹ ꓜꓳ ꓡ ꓠꓹ ꓟ ꓪꓴ-ꓢ ꓠꓲꓹ ꓒꓴˍ ꓟ ꓗꓪ ꓫꓱꓽ ꓐ ꓡ ꓠꓹ ꓟ ꓐꓯ ꓘꓶꓽ ꓕꓱ ꓟ ꓗꓪ ꓐꓰ ꓕꓲ ꓖ ꓕꓲ ꓘꓶꓽ ꓤ ꓠꓬꓲꓸ ꓟꓲ ꓕꓱ ꓕꓲ ꓙꓵꓹ ꓗꓪ ꓢꓯꓼ ꓖꓶˍ ꓟ ꓕꓱ ꓗꓪ ꓛꓲ ꓥꓳ ꓥ꓿